ꓮꓽ ꓙꓵ ꓢꓴ ꓔꓯ ꓧꓪ ꓧꓪ꓿ ꓪꓴ-ꓢ ꓐꓯ ꓘꓶꓽ ꓗꓪ ꓚꓳ ꓡꓰ ꓬꓲ ꓝꓲꓸ ꓐꓱ ꓖꓶˍ ꓟ ꓐꓰ ꓕꓲ ꓡꓰ ꓪꓴꓸ ꓡꓰ ꓬꓲꓼ ꓠꓬꓲꓸ ꓖꓶ ꓡꓯꓽ ꓘꓳˍ ꓟ ꓔꓯ ꓟꓳꓸ ꓡꓰ ꓬꓲꓼ ꓠꓲꓽ ꓫꓬ꓿ ꓣꓳ ꓟꓸ ꓟꓲ ꓠꓬꓲꓽ ꓢ ꓠꓬꓲ ꓢꓳꓸ ꓟ ꓘꓴꓽ ꓠꓯꓸꓼ ꓗꓪ ꓘꓶꓸ ꓒꓵꓽˍ ꓟ ꓪꓴ-ꓢ ꓐꓯ ꓘꓶꓽ ꓣꓳ ꓢꓳ ꓪ꓿ ꓮ ꓡꓲ ꓠꓬꓲ ꓣꓳ ꓠꓲꓹ ꓟ ꓗꓪ ꓠꓴ ꓪꓽ ꓖꓶ ꓚꓵꓸ ꓔ ꓐꓷˍ ꓥꓳ꓿ ꓣꓳ ꓕꓲ ꓫꓵꓽ ꓢꓳ ꓪ ꓟ ꓠꓬ ꓶꓼ ꓓꓳ ꓫꓱꓹ ꓓꓳ ꓬꓲ ꓚꓰꓼˍ ꓐꓰ ꓘꓴ ꓜꓲ ꓞꓳ ꓔꓯ ꓟꓳꓸ ꓥ ꓠꓬ ꓙꓲ ꓚꓱꓹ ꓔꓯ ꓟꓳꓸ ꓔꓯ ꓡꓯꓽ ꓘꓳˍ ꓟ ꓣꓳ ꓢꓳ ꓪ ꓗꓷ ꓥ ꓟꓽ ꓥ꓿ ꓮ ꓝꓮꓲ ꓕꓲ ꓟ ꓠꓬ ꓣꓳ ꓢꓳ ꓗꓷ ꓟ ꓝꓮꓲ ꓕꓲ ꓟ ꓠꓬ ꓫꓵꓽ ꓥ ꓐꓯ ꓠꓬ ꓣꓳ ꓙꓳˍ ꓟ ꓗꓪ ꓐꓰ ꓡꓰ ꓐꓯ ꓣꓱꓽ ꓠꓹ ꓟ ꓣꓳ ꓢꓳ ꓗꓷ ꓮꓽ ꓘꓶꓸ ꓢꓯꓼ ꓪ ꓙꓳˍ ꓥ꓿ ꓝꓮꓲ ꓕꓲ ꓟ ꓙꓲ-ꓢꓴ ꓢꓲ ꓤ ꓦꓲ ꓘꓴꓽ ꓮ ꓡꓲ ꓥ ꓟ ꓢꓳ ꓗꓷ ꓦꓲ ꓢꓲ ꓒꓽ ꓦꓲ ꓢꓲ ꓟ ꓦꓯꓸ ꓕꓲ ꓧꓪꓹ ꓕꓲ ꓧꓪꓹ ꓓꓶꓽ ꓧꓳꓹ ꓫꓵꓽ ꓙꓳ ꓥ ꓢꓲ ꓟꓲ ꓠꓯ ꓡꓯꓽ ꓘꓳ ꓢꓲ ꓠꓬꓲ ꓗ ꓗꓴ ꓔꓶ ꓡꓯꓽ ꓘꓳ ꓫꓵꓽ ꓗ ꓠꓯ ꓔꓶ ꓡꓯꓽ ꓘꓳ ꓫꓵꓽ ꓗꓳ ꓐꓳ ꓒꓳꓹ ꓔ ꓪꓴꓸ ꓒꓳꓹ ꓢꓲ ꓠꓬꓲ ꓜꓽ ꓜꓽ ꓠꓬꓲ ꓫꓵꓽ ꓖꓶ ꓙꓳˍ ꓐꓷˍ ꓥꓳ꓿ ꓮ ꓟꓸ ꓒ ꓠꓲ ꓗ ꓟꓬꓹ ꓫꓵꓽ ꓗꓪ ꓔꓯ ꓖꓶ ꓡ ꓢꓲ ꓠꓬꓲ ꓣꓳ ꓢꓳ ꓟꓶˍ ꓟ ꓑꓶꓸ ꓓꓴ ꓑ ꓙꓽ ꓢꓴ ꓣꓳ ꓙꓲ-ꓢꓴ ꓤ ꓦꓲ ꓘꓴꓽ ꓮ ꓡꓲ ꓔꓯ ꓦꓲ ꓐꓯˍ ꓟꓲ ꓪꓴꓽ ꓡ ꓝꓲ ꓡꓯ ꓐꓯ ꓓꓴ ꓟ꓿ ꓝꓮꓲ ꓕꓲ ꓟ ꓟꓴ ꓖꓪꓽ ꓖꓶ ꓢꓳ ꓪ ꓣꓳ ꓧꓶꓸ ꓕꓯ ꓥꓪ ꓠꓴꓽ ꓖꓶ ꓡꓯꓽ ꓫꓵ ꓢꓳ ꓠꓬ ꓡꓯꓽ ꓫꓵ ꓢꓳ ꓔꓬ ꓥꓳ꓿ ꓖꓳ ꓡꓱ ꓥ ꓟꓲ ꓟꓸ ꓒ ꓕꓲ ꓣꓳ ꓡꓰ ꓟꓸ ꓖꓶ ꓡ ꓕꓯ ꓕꓲ ꓩꓴ ꓓꓰ ꓪꓴꓸ ꓡꓰ ꓢꓷꓸ ꓡ ꓓꓴ ꓙꓳˍ꓿ ꓝꓮꓲ ꓟꓽ ꓞꓲ ꓬꓲ ꓫꓵꓽ ꓬꓲ ꓫꓵꓽ ꓖꓶ ꓪꓴꓸ ꓡꓰ ꓓꓰ ꓢꓳ ꓪ ꓠꓴ ꓡꓰ ꓟꓽ ꓢꓳ ꓪ꓿ ꓬꓲ ꓒꓯꓼ ꓬꓲ ꓟꓳꓸ ꓬꓲ ꓑꓯꓸ ꓬꓲ ꓐꓶꓽ ꓐꓲ ꓫꓵꓽ ꓓꓴꓽ ꓙꓽ ꓠꓬꓲˍ ꓕꓯ ꓟꓶ ꓮ ꓡꓲ ꓘꓴ ꓠ ꓔ ꓮ ꓡꓲ ꓔꓷꓹ ꓠ ꓔ ꓮ ꓡꓲ ꓮꓽ ꓞꓹ ꓠ ꓔ ꓕꓱ ꓕꓲ ꓫꓵꓽ ꓢꓳꓸ ꓕꓯ ꓣꓳ ꓕꓲ ꓧꓪꓹ ꓕꓲ ꓧꓪꓹ ꓣꓳ ꓖꓪꓽ ꓓꓴ ꓟ ꓖꓶ ꓟꓽ ꓥ꓿ ꓮ ꓔꓲ ꓔꓲ ꓤ ꓪꓴꓸ ꓡꓰ ꓖꓪ ꓟꓽ ꓑꓲꓼ ꓪꓴꓸ ꓫꓵꓽ ꓖꓪ ꓟꓽ ꓛꓵꓸ ꓫꓵꓽ ꓖꓶ ꓪꓴꓸ ꓡꓰ ꓫꓵꓽ ꓖꓶ ꓪꓴꓸ ꓡꓰ ꓙꓳˍ ꓟ ꓣꓳ ꓕꓱ ꓡꓱ ꓡꓳꓸ ꓓꓳ ꓡ ꓥꓳ꓿ ꓠꓴ ꓪꓽ ꓖꓶ ꓕꓱ ꓡꓱ ꓡꓳꓸ ꓓꓳ ꓡ ꓐꓷˍ ꓥꓳ ꓐꓯ ꓓꓴ ꓟ ꓥ꓿ ꓝꓮꓲ ꓟꓽ ꓞꓲ ꓕꓲ ꓗꓪ ꓣꓳ ꓟꓸ ꓒ ꓠꓲ ꓥ ꓟꓲ ꓮꓸ ꓫꓵ ꓟꓸ ꓟꓲ ꓢꓳꓹ ꓪ ꓠꓴ ꓪꓽ ꓣꓳ ꓟꓸ ꓒ ꓠꓲ ꓟꓸ ꓖꓶ ꓡ ꓓꓴ ꓟ ꓣꓳ ꓘꓳ ꓞꓳ ꓟꓸ ꓒ ꓠꓲ ꓣꓳˍ ꓟ ꓙ ꓖꓴ ꓛꓬ ꓐꓶ ꓟ ꓛꓲ ꓡ ꓐꓯ ꓥ ꓮ ꓡ ꓟꓴꓽ ꓖꓪ ꓡꓰ ꓕꓲ ꓚꓱꓹ ꓖꓪ ꓙ ꓟꓳ ꓫꓵ ꓮ ꓔꓲ ꓤ ꓣꓳˍ ꓟ ꓙ ꓖꓴ ꓕꓱ ꓟ ꓥ ꓟꓲ ꓮ ꓘꓶꓸ ꓣꓳ ꓚꓬ ꓥ꓿ ꓮ ꓡꓲ ꓠꓬ ꓣꓳ ꓟ ꓙ ꓖꓴ ꓬꓲ ꓢꓲ ꓒꓽ ꓓꓽ ꓟ ꓡꓰ ꓮ ꓡꓲ ꓟ ꓥ꓿ ꓢꓲ ꓒꓽ ꓬꓰ-ꓢꓴ ꓥꓳ꓿ ꓮ ꓠꓬ ꓢꓲ ꓒꓽ ꓬꓰ-ꓢꓴ ꓙꓲ-ꓢꓴ ꓔꓯ ꓣꓳ ꓦꓲ ꓘꓳꓽ ꓗꓪ ꓥ ꓡꓰ ꓥ ꓣꓳ ꓜꓶꓻ ꓗꓪ ꓟꓽ ꓣꓱꓽ ꓟꓽ ꓓ꓾ ꓣꓳ ꓜꓶꓻ ꓗꓪ ꓟꓽ ꓙꓳ ꓟꓽ ꓔ ꓟ ꓠꓽ ꓟꓴꓽ ꓗꓪ ꓟꓽ ꓑꓲ ꓟꓽ ꓢ ꓟ ꓠꓽ ꓮ ꓡꓲ ꓟ ꓐ ꓬꓰ-ꓢꓴ ꓔꓲ ꓥ ꓪ꓿ ꓠꓬꓲꓸ ꓠꓬꓲ ꓣꓳ ꓮꓸ ꓫꓵ ꓢꓳ ꓔꓬ ꓟꓸ ꓟꓲ ꓮꓸ ꓫꓵ ꓟꓸ ꓟꓲ ꓥ꓿ ꓪꓴ-ꓢ ꓐꓯ ꓘꓶ ꓥ ꓟ ꓥ꓿ ꓮꓽ ꓙꓵ ꓟ ꓪꓴ-ꓢ ꓐꓯ ꓘꓶ ꓥ ꓟ ꓥ꓿ ꓥ ꓡꓳ꓿ ꓮ ꓠꓬꓲ ꓪꓴ-ꓢ ꓐꓯ ꓘꓶ ꓬꓲ ꓕꓲ ꓟꓳꓼ ꓠꓴ ꓐꓳ ꓡꓱ ꓫꓬ ꓪꓴ-ꓢ ꓐꓯ ꓘꓶ ꓐꓯ ꓢꓲ ꓠꓬꓲ ꓔꓲ ꓖꓳ ꓡꓰ ꓪꓴ-ꓢ ꓐꓯ ꓘꓶ ꓠꓬ ꓕꓲ ꓑꓶ ꓡꓱꓸ ꓗꓪ ꓠꓬ ꓧꓪ ꓠꓬ ꓧꓪ ꓖꓴ ꓟꓽ ꓓ꓿ ꓮꓽ ꓙꓵ ꓡꓱꓸ ꓠꓬ ꓪꓴ-ꓢ ꓐꓯ ꓘꓶ ꓥꓳ꓿ ꓮ ꓡꓲ ꓖꓶ ꓪꓴ-ꓢ ꓐꓯ ꓘꓶ ꓠꓬ ꓮꓸ ꓫꓵ ꓮꓸ ꓫꓵ ꓮ ꓡꓲ ꓡꓳ ꓫꓵ ꓥ ꓮ ꓡꓲ ꓣꓳ ꓚꓬ ꓥ ꓮ ꓡꓲ ꓮ ꓬꓰ ꓙꓰ ꓔ ꓐꓯ ꓓꓴ ꓟ ꓟ ꓥ꓿ ꓣꓳ ꓐꓱ ꓶ ꓡꓰ ꓮ ꓡꓲ ꓦ ꓡꓱ ꓐꓳ ꓓꓴ ꓙꓳ ꓮꓸ ꓫꓵ ꓙꓲ ꓖꓴ ꓙꓳ ꓐꓯ ꓟ ꓔꓯ ꓟꓳꓻ ꓣꓳ ꓟꓸ ꓟꓲ ꓝꓲꓸ ꓗꓪ ꓖꓳ ꓡꓱ ꓧꓪ ꓢꓲ ꓠꓬꓲ ꓮ ꓔꓲꓸ ꓤ ꓖꓳ ꓡꓱ ꓬꓲ ꓠꓬꓲꓸ ꓖꓶ ꓡꓳꓸ ꓔꓴ ꓡꓯꓽ ꓘꓳ ꓠꓲꓹ ꓫꓵˍ ꓥ꓿ ꓬꓳ-ꓦ ꓕꓳ 1 ꓕꓱ 1 ꓝꓲꓸ ꓗꓪ ꓐꓰ ꓮꓽ ꓡ 4 ꓝꓲꓸ ꓗꓪ ꓛꓲ ꓟ ꓟꓽ ꓵ ꓟꓽ ꓥ꓿ ꓚꓲ ꓛꓬ ꓵ ꓡꓯ꓾ ꓚꓲ ꓛꓬ ꓕꓳ ꓗꓪ ꓔꓯꓹ ꓢꓲ ꓵ ꓡꓯ ꓕꓲ ꓕꓳ ꓕꓲ ꓐꓯ ꓥꓳ꓿ ꓪꓴ-ꓢ ꓐꓯ ꓘꓶ꓾ ꓪꓴ-ꓢ ꓐꓯ ꓘꓶ ꓕꓱ ꓟ ꓠꓬ ꓣꓳ ꓦ ꓡꓱ ꓢꓴ ꓘꓴꓽ ꓠꓯꓸꓼ ꓗꓪ ꓠꓬ ꓟꓽ ꓙꓳ ꓟꓽ ꓓ ꓟ ꓥꓳ꓿ ꓥ ꓟꓽ ꓥ ꓬꓲꓼ ꓤ ꓠꓬꓲ ꓤ ꓐꓴ꓿ ꓠꓬꓲꓸ ꓠꓬꓲ ꓪꓴ-ꓢ ꓐꓯ ꓘꓶ ꓙꓳˍ ꓟ ꓑꓶꓸ ꓓꓴ꓾ ꓪꓴ-ꓢ ꓐꓯ ꓘꓶ ꓣꓳ ꓢꓳ ꓟꓶ ꓟ ꓑꓶꓸ ꓓꓴ ꓠꓲ ꓪꓴ-ꓢ ꓐꓯ ꓘꓶ ꓣꓳ ꓔꓯ ꓟꓸ ꓖꓶ ꓛꓲ ꓡ ꓟ ꓑꓶꓸ ꓓꓴ ꓣꓳ ꓕꓲ ꓜꓴ ꓟ ꓫꓵꓽ ꓒꓬꓱꓼ ꓡ꓿ ꓦ ꓡꓱ ꓢꓴ ꓪꓴ-ꓢ ꓤ ꓠꓱ ꓒꓬꓱꓼ ꓡ ꓟ ꓠꓬ ꓕꓱ ꓟ ꓑꓶꓸ ꓓꓴ ꓥ꓿ ꓣꓳ ꓚꓲ ꓛꓬ ꓖꓶ ꓕꓲ ꓧꓪꓹ ꓕꓲ ꓧꓪꓹ ꓖꓳ ꓡꓱ ꓓꓴꓽ ꓙ ꓠꓬꓲ ꓡꓯ ꓟ ꓥ꓿ ꓖꓳ ꓡꓱ ꓠꓬꓲ ꓪꓴ-ꓢ ꓐꓯ ꓘꓶ ꓠꓹ ꓟ ꓕꓲ ꓕꓲ ꓟ ꓓꓴꓽ ꓙ ꓠꓲꓹ ꓫꓵˍ ꓟ ꓕꓱ ꓟ ꓠꓬ ꓮꓽ ꓘꓶꓸ ꓓꓴꓽ ꓙ ꓟꓶ ꓓꓴ ꓥꓳ꓿ ꓪꓴ-ꓢ ꓐꓯ ꓘꓶ ꓠꓬ ꓬꓰ-ꓢꓴ ꓥ ꓡꓳ꓿ ꓥ ꓟ ꓥ ꓬꓲꓼ ꓤ ꓠꓬꓲ ꓤ ꓪꓴ꓿ ꓐꓯ ꓘꓶ ꓠꓬ ꓕꓲ ꓐꓯ ꓟ ꓐꓯ ꓘꓶ ꓠꓬ ꓪꓴ-ꓢ ꓥ ꓡꓳ ꓕꓲ ꓐꓯ ꓦ ꓥꓳ꓿ ꓮ ꓡꓲ ꓖꓶ ꓬꓳ-ꓦ ꓕꓳ ꓶ ꓣꓳ ꓫꓱ ꓓꓳ ꓬꓳ-ꓦ ꓕꓳ 1 ꓕꓱ 1 ꓝꓲꓸ ꓗꓪ ꓐꓰ 2 ꓝꓲꓸ ꓗꓪ ꓡꓳꓸ ꓠꓬ ꓬꓲ ꓚꓰ ꓬꓲ ꓪꓴꓸ ꓮꓸ ꓫꓵ ꓟꓽ ꓙꓳ ꓕꓯ ꓡꓰ ꓐꓯ ꓘꓶ ꓙꓳˍ ꓥ꓿ ꓐꓯ ꓘꓶ ꓠꓬ ꓪꓴ-ꓢ ꓐꓰ ꓕꓲ ꓪꓺꓼ ꓙꓳ ꓔꓬ ꓢꓲ ꓐꓯ ꓘꓶꓽ ꓠꓬ ꓪꓴ-ꓢ ꓥ ꓡꓳ ꓡꓰ ꓐꓯ꓿ ꓝꓮꓲ ꓚꓳ ꓐꓴ ꓝꓸ ꓢꓲ ꓠꓲ ꓮ ꓡꓲ ꓐꓳ ꓦ ꓐꓯ ꓠꓬ ꓐꓯ ꓘꓶꓽ ꓕꓱ ꓟ ꓠꓬ ꓬꓲ ꓚꓰ ꓬꓲ ꓪꓴꓸ ꓗꓪ ꓪꓴ-ꓢ ꓐꓰ ꓕꓲ ꓪꓺꓼ ꓔꓬ ꓡꓳ꓿ ꓮ ꓠꓬꓲ ꓪꓴ-ꓢ ꓐꓯ ꓘꓶꓽ ꓥ ꓠꓬ ꓐꓯ ꓘꓶꓽ ꓕꓱ ꓟ ꓠꓽ ꓮ ꓘꓶꓸ ꓣꓳ ꓚꓲˍ ꓟ ꓥ ꓪ ꓫꓵ꓿ ꓣꓳ ꓦ ꓡꓱ ꓢꓴ ꓐꓴ ꓙꓲ-ꓢꓴ ꓤ ꓐꓴ ꓜꓶꓻ ꓗꓪ ꓟꓽ ꓙꓳ ꓟꓽ ꓓ ꓟ ꓥ꓿ ꓖꓳ ꓠꓬꓲ ꓬꓲ ꓪꓴꓸ ꓕꓲ ꓘꓶꓽ ꓗꓪ ꓣꓳ ꓓꓴꓽ ꓙꓳ ꓮ ꓠꓴ ꓪꓽ ꓐꓳ ꓕꓳ ꓗꓪ ꓐꓳ ꓠꓲꓹ ꓫꓵˍ ꓐꓯ ꓖꓶ ꓪꓴ-ꓢ ꓐꓯ ꓘꓶꓽ ꓠꓬ ꓬꓰ-ꓢꓴ ꓥꓳ꓿ ꓕꓲ ꓕꓱ ꓕꓲ ꓝꓲꓸ ꓗꓪ ꓐꓰ ꓡꓲ ꓝꓲꓸ ꓗꓪ ꓛꓲ ꓡꓳꓸ ꓠꓬꓲ ꓝꓮꓲ ꓗꓳ ꓐꓳ ꓔꓶ ꓢꓲ 14 ꓝꓲꓸ ꓗꓪ ꓠꓬ ꓡꓰ ꓐꓯˍ ꓐꓯ ꓘꓶꓽ ꓠꓬ ꓡꓰ ꓐꓯˍ ꓧꓪꓽ ꓗꓳ ꓓꓱ ꓒꓬꓱꓼ ꓡ ꓢꓲ ꓠꓬꓲ ꓖꓳ ꓕꓯ ꓥꓪ ꓠꓴꓽ ꓐꓬ ꓡꓰ ꓐꓯˍ ꓔꓬ ꓠꓬꓲ ꓥ꓿ ꓝꓲ ꓓꓴ ꓐꓴ ꓠꓲ ꓝꓲ ꓓꓴ ꓬꓳ-ꓦ ꓠꓲ ꓐꓯˍ ꓟ ꓘꓴ ꓠꓯꓸꓼ ꓗꓪ ꓕꓲ ꓬꓲ ꓕꓲ ꓡꓲ ꓐꓰ ꓔꓬ ꓢꓲ ꓶꓼ ꓓꓳ ꓫꓱꓹ ꓓꓳ ꓟꓬꓱꓽ 33 ꓘꓳꓼ ꓟ ꓘꓴ ꓠꓯꓸꓼ ꓗꓪ ꓥ꓿ ꓬꓰ-ꓢꓴ ꓬꓲ ꓜꓶꓻ ꓗꓪ ꓢ ꓘꓳꓼ ꓟ ꓠꓯꓸ ꓘꓴꓽ ꓗꓪ ꓶꓼ ꓓꓳ ꓫꓱꓹ ꓓꓳ ꓟꓬꓱꓽ ꓓꓽ ꓟ ꓬꓰ ꓗꓷ ꓟ ꓣꓳ ꓕꓱ ꓡꓱ ꓢꓷꓸ꓿ ꓖꓳ ꓠꓬꓲ ꓐꓯ ꓘꓶꓽ ꓪꓴ-ꓢ ꓐꓯ ꓘꓶꓽ ꓠꓬ ꓬꓰ-ꓢꓴ ꓥ ꓢꓲ ꓬꓰ-ꓢꓴ ꓕꓱ ꓟ ꓠꓬ ꓣꓳ ꓜꓶꓻ ꓗꓪ ꓟꓽ ꓙꓳ ꓟꓽ ꓓ ꓟ ꓥ꓿ ꓝꓮꓲ ꓟꓽ ꓞꓲ ꓬꓰ-ꓢꓴ ꓠꓬ ꓮꓸ ꓫꓵ ꓥ꓿ ꓡꓲ ꓝꓲꓸ ꓗꓪ ꓐꓯ ꓕꓯ ꓠꓬ ꓐꓯ ꓘꓶꓽ ꓠꓬ ꓢꓯꓼ ꓟꓬ ꓬꓲ ꓚꓰ ꓥ ꓐꓰ ꓝꓮꓲ ꓢꓯꓼ ꓟꓬ ꓠꓬꓲ ꓢꓯꓼ ꓟꓬ ꓬꓲ ꓚꓰ ꓠꓬ ꓡ ꓞꓳ ꓐꓱ ꓶ ꓮ ꓡꓲ ꓐꓯ ꓠꓬꓲ ꓟꓳ ꓓꓳ ꓥ ꓐꓰ꓿ ꓖꓳ ꓠꓬꓲ ꓣꓳ ꓜꓶꓻ ꓗꓪ ꓬꓰ-ꓢꓴ ꓪ ꓡꓰ ꓬꓰ-ꓢꓴ ꓔꓯ ꓦ ꓡꓱ ꓪ ꓬꓰ ꓬꓰ-ꓢꓴ ꓔꓯ ꓣꓳ ꓟꓶ ꓡꓰ ꓢꓴ ꓥꓳ ꓐꓯ ꓠꓬ ꓪꓴ-ꓢ ꓐꓯ ꓘꓶꓽ ꓔꓯ ꓘꓳ ꓣꓴ ꓟꓶ ꓡꓰ ꓢꓴ ꓥꓳ꓿ ꓮ ꓕꓲ ꓧꓪꓹ ꓕꓲ ꓧꓪꓹ ꓣꓳ ꓦ ꓠꓽ ꓦ ꓡꓱ ꓐꓯˍ ꓟꓲ ꓖꓳ ꓡꓱ ꓦ ꓦ ꓟꓳ ꓟꓳ ꓐꓰ ꓖꓳ ꓡꓱ ꓗꓷ ꓡꓰ ꓗꓴˍ ꓥ꓿ ꓮ ꓡꓲ ꓠꓬꓲ ꓢꓯꓼ ꓟꓬ ꓚꓰ ꓬꓰ-ꓢꓴ ꓝꓲ ꓓꓴ ꓕꓳ ꓡꓲ ꓕꓱ ꓥ ꓟ ꓘꓴ ꓠꓯꓸꓼ ꓗꓪ ꓥ ꓟꓲ 12 ꓝꓲꓸ ꓗꓪ ꓥ ꓟꓲ ꓣꓳ ꓟꓸ ꓒ ꓠꓲ ꓥ ꓟꓲ ꓟꓸ ꓖꓶ ꓡꓳ꓿ ꓮ ꓡꓲ ꓥ ꓟꓲ ꓬꓰ-ꓢꓴ ꓕꓱ ꓕꓲ ꓣꓳ ꓟꓽ ꓥ ꓥꓳ ꓐꓯ ꓠꓬ ꓟꓴꓽ ꓗꓪ ꓗꓪ ꓙꓰ ꓠꓹ ꓟ ꓬꓲ ꓚꓱꓹ ꓟꓽ ꓙꓳ꓾ ꓢꓯꓼ ꓟꓬ ꓟꓶ ꓚꓱꓹ ꓖꓶ ꓟꓽ ꓙꓳ꓿ 14 ꓕꓱ ꓬꓳ-ꓦ ꓕꓳ 14 ꓕꓱ 6 ꓝꓲꓸ ꓗꓪ ꓖꓶ ꓟꓽ ꓥ꓿ ꓙ ꓖꓴ ꓐꓰ ꓔꓱꓹ ꓚꓬꓸ ꓟ ꓐꓰ ꓢꓯꓼ ꓟꓬ ꓠꓬ ꓥꓪ ꓥ ꓥꓳ꓿ ꓥꓪ ꓗꓪ ꓐꓰ ꓟꓽ ꓥ ꓠꓬ ꓡꓰ ꓐꓯ ꓐꓹ ꓐ ꓔꓯ ꓡ ꓢꓴ ꓕꓲ ꓪꓽ ꓡꓰ ꓟꓽ ꓙꓳ ꓐꓰ꓿ ꓖꓳ ꓠꓬꓲ ꓪꓴ-ꓢ ꓐꓯ ꓘꓶ ꓕꓱ ꓟ ꓕꓱ ꓡꓱ ꓛꓲ ꓣꓳ ꓚꓬꓸ ꓟ ꓑꓶꓸ ꓓꓴ ꓣꓳ ꓟꓽ ꓢꓳ ꓟꓽ ꓓ꓿ ꓮ ꓟꓶ ꓕꓱ ꓡꓱ ꓢ ꓠꓬꓲ ꓟ ꓢꓳ ꓗꓷ ꓟ ꓘꓴ ꓠꓯꓸꓼ ꓗꓪ ꓠꓴ ꓐꓱ ꓶ ꓥꓪ ꓐꓱ ꓶ ꓣꓳ ꓚꓲ ꓛꓬ ꓣꓱꓽ ꓬꓯꓼ ꓓꓴ ꓐꓯ ꓘꓶꓽ ꓮ ꓟꓬ ꓢꓳ ꓪ ꓡꓰ ꓪ꓿ ꓢꓳ ꓗꓷˍ ꓟ ꓢꓳ ꓪˍ ꓟ ꓐꓯ ꓘꓶꓽ ꓔꓯ ꓥ ꓟꓲ ꓣꓳ ꓠꓲꓹ ꓟ ꓪꓴꓸ ꓡꓰ ꓓꓴꓽ ꓙꓽ ꓔ ꓡꓯ꓿ ꓝꓮꓲ ꓕꓲ ꓘꓶꓽ ꓟ-ꓕꓲ ꓕꓳ 4 ꓕꓱ 4 ꓝꓲ꓾ ꓡꓴꓽ ꓘꓹ ꓕꓳ 4 ꓕꓱ 4 ꓝꓲ꓾ ꓙꓵꓽ ꓗ ꓐꓯ ꓟꓸ ꓕꓳ 8 ꓕꓱ 3 ꓝꓲ꓿ ꓬꓲ ꓪꓴꓸ ꓕꓲ ꓟ ꓗꓪ ꓠꓬ ꓪꓴ-ꓢ ꓐꓯ ꓘꓶꓽ ꓠꓬ ꓬꓰ-ꓢꓴ ꓥꓳ ꓟꓽ ꓥ꓿ ꓕꓲ ꓟ ꓛꓲ ꓦ ꓡꓯ ꓕꓲ ꓗ ꓕꓲ ꓘꓶꓽ ꓐꓯ ꓥꓪ ꓟꓯꓹ ꓟ ꓐꓯꓳ꓿ ꓝꓮꓲ ꓕꓲ ꓟ ꓠꓬ ꓪꓴ-ꓢ ꓐꓯ ꓘꓶꓽ ꓠꓬ ꓦ ꓗꓪ ꓢꓯꓸ ꓔꓬ ꓠꓹ ꓟ ꓥ ꓡꓳ꓿ ꓮ ꓟꓯ꓿ ꓦ-ꓡꓱ-ꓡꓴ-ꓬ꓿ ꓦ ꓗꓪ ꓢꓯꓸ ꓔꓬ ꓠꓹ ꓟ ꓥ ꓡꓳ꓿ ꓢꓲ ꓒꓽ ꓬꓰ-ꓢꓴ ꓙꓲ-ꓢꓴ ꓐꓲ ꓢ-ꓓꓯ꓾ ꓢ-ꓓꓯ ꓡꓰ ꓟꓸ ꓒꓬꓽ ꓟ ꓗꓪ ꓢ-ꓓꓯ ꓡꓰ ꓟꓽ ꓥ꓿ ꓪꓴꓸ ꓓꓴ ꓡꓰ ꓠꓬꓲꓽ ꓐꓶꓽ ꓜꓽ ꓠꓬꓲ ꓡꓯꓽ ꓘꓳˍ ꓟ ꓗꓪ ꓮꓸ ꓫꓵ ꓗꓪ ꓐꓰ ꓧꓪꓸ ꓡꓰ ꓬꓲꓼ ꓤ ꓠꓬꓲ ꓤ ꓐꓴ꓿ ꓪꓴ-ꓢ ꓐꓯ ꓘꓶꓽ ꓗꓪ ꓐꓰ ꓧꓪꓸ ꓡꓰ ꓥ꓿ ꓡ ꓞꓳ ꓠꓬ ꓡꓰ ꓐꓯ ꓜꓽ ꓓꓴ ꓗꓪ ꓐꓰ ꓡꓰ ꓢꓯꓸ ꓔꓬ ꓡꓳ ꓟꓽ ꓛꓬ ꓟꓽ ꓦꓳ ꓐꓴ ꓟꓽ ꓥ꓿ ꓪꓴ-ꓢ ꓐꓯ ꓘꓶꓽ ꓡꓰ ꓐꓯ ꓢꓯꓸ ꓔꓬ ꓟ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓡꓳ꓿ ꓥ ꓡꓳ ꓬꓲꓼ ꓤ ꓠꓬꓲ ꓤ ꓐꓴ꓿ ꓦ ꓗꓪ ꓣꓳ ꓢꓯꓸ ꓔꓬ ꓐ ꓡ ꓠꓹ ꓟ꓾ ꓦ ꓗꓪ ꓪꓴꓽ ꓡ ꓠꓹ ꓟ꓾ ꓦ ꓗꓪ ꓒ ꓑꓳꓸ ꓐꓳ ꓡꓰ ꓠꓹ ꓟ ꓕꓱ ꓟ ꓠꓯ ꓪꓴ-ꓢ ꓐꓯ ꓘꓶꓽ ꓥ꓿ ꓣꓳ ꓢ ꓠꓬꓲ ꓟ ꓘꓴꓽ ꓠꓯꓸꓼ ꓗꓪ ꓢꓳ ꓗꓷ ꓟ ꓣꓳ ꓐꓱ ꓶ ꓦ ꓗꓪ ꓮ ꓡꓲ ꓡꓯ ꓐꓯ ꓐꓳ ꓡ ꓝꓲ꓾ ꓦ ꓗꓪ ꓪꓴꓽ ꓡ ꓝꓲ ꓡꓯ ꓐꓯ ꓓꓳ ꓕꓱ ꓡꓰ ꓠꓬꓲꓸ ꓖꓶ ꓡꓯꓽ ꓘꓳ ꓠꓲꓹ ꓫꓵˍ ꓥ꓿ ꓬꓲ-ꓢꓷ-ꓡꓰ ꓐꓴ ꓔꓯ ꓖꓶ ꓐꓯ ꓦ ꓥ꓾ ꓠꓴ ꓪꓽ ꓒꓴꓽ ꓒ ꓐꓴ ꓠꓬ ꓟ ꓠ ꓑ ꓑ ꓜꓽ ꓗꓳ꓾ ꓮ ꓕꓯꓽ ꓡꓰ ꓟꓽ ꓜꓽ ꓠꓬꓲ ꓟ ꓜꓽ ꓗꓳ꓿ ꓖꓳ ꓠꓬꓲ ꓠꓴ ꓪꓽ ꓒꓴꓽ ꓒ ꓐꓴ ꓟ ꓠ ꓑ ꓑ ꓜꓽ ꓗꓷ ꓟ ꓗꓪ ꓐꓰ ꓞꓳ ꓤ ꓠꓬ ꓜꓽ ꓓꓴ ꓗꓪ ꓐꓰ ꓢꓯꓸ ꓔꓬ ꓟ ꓟꓽ ꓥ ꓟ꓾ ꓪꓴ-ꓢ ꓐꓯ ꓘꓶꓽ ꓕꓲ ꓘꓶꓸ ꓕꓲ ꓘꓶꓽ ꓗꓪ ꓐꓰ ꓢꓯꓸ ꓔꓬ ꓟ ꓠꓴ ꓪꓽ ꓔꓯ ꓢꓷꓸ ꓡꓰ ꓝꓲ ꓠꓹ ꓟ ꓥ ꓡꓳ ꓐꓯ ꓓꓴ ꓟ ꓙꓵꓽ ꓗ ꓐꓯ ꓟꓸ ꓕꓳ 8 ꓕꓱ 3 ꓝꓲꓸ ꓗꓪ ꓬꓲ ꓪꓽ ꓔꓯ ꓕꓱ ꓡꓰ ꓐꓯ ꓖꓶ ꓔ ꓟ ꓥꓳ꓿ ꓖꓳ ꓟ ꓐꓳ ꓠꓴ ꓠꓬꓲ ꓪꓴ-ꓢ ꓐꓯ ꓘꓶꓽ ꓕꓱ ꓟ ꓠꓯꓸ ꓣꓳ ꓟꓽ ꓢꓳ ꓟꓽ ꓓ꓾ ꓟꓽ ꓧꓪ ꓟꓽ ꓓ꓾ ꓟꓽ ꓜꓽ ꓟꓽ ꓓ꓾ ꓦ ꓗꓪ ꓢꓯꓸ ꓔꓬ ꓠꓹ ꓟ ꓦ ꓤ ꓓꓴ ꓥ ꓡꓳ ꓐꓯ ꓟ ꓠꓬꓲ ꓘꓶꓽ ꓕꓲ ꓘꓶꓽ ꓓꓵ ꓠꓬꓲ ꓐꓯ ꓠꓲ ꓢ ꓘꓶꓽ ꓕꓲ ꓘꓶꓽ ꓗꓪ ꓠꓬ ꓟꓴꓽ ꓖꓪ ꓕꓳ 12 ꓕꓱ 6 ꓝꓲ꓾ 119 ꓕꓱ 160 ꓝꓲ꓾ 33 ꓕꓱ 4 ꓝꓲ꓿ ꓝꓮꓲ ꓕꓲ ꓧꓪꓹ ꓐꓯ ꓠꓲ ꓟꓴꓽ ꓖꓪ ꓕꓳ 12 ꓕꓱ 6 ꓝꓲ꓾ 119 ꓕꓱ 160꓾ ꓟꓴꓽ ꓖꓪ ꓓꓳ 33 ꓕꓱ 4 ꓝꓲꓸ ꓗꓪ ꓡꓳꓸ ꓠꓬꓲ ꓕꓯ ꓪꓴ-ꓢ ꓐꓯ ꓘꓶ ꓠꓬ ꓢꓲꓽ ꓫꓬ ꓟ ꓥ꓾ ꓔꓱꓹˍ ꓟ ꓐꓯ ꓘꓶ ꓥ ꓡꓳ꓿ ꓖꓳ ꓗꓪ ꓖꓳ ꓡꓱ ꓐꓳ ꓦ ꓥ꓿ ꓖꓳ ꓠꓬꓲ ꓪꓴ-ꓢ ꓐꓯ ꓘꓶ ꓠꓬ ꓮꓸ ꓫꓵ ꓔꓯ ꓟꓳꓸ ꓥ ꓐꓯˍ ꓟ ꓣꓳ ꓮ ꓔꓲꓸ ꓖꓳ ꓡꓱ ꓓꓴꓽ ꓙꓽ ꓠꓬꓲ ꓫꓵꓽ ꓥꓳ꓿ ꓣꓳ ꓖꓶ ꓟꓽ ꓓꓴꓽ ꓙꓽ ꓛꓲˍ ꓟ ꓟꓽ ꓥ ꓥ꓿ ꓠꓴ ꓪꓽ ꓖꓶ ꓟꓽ ꓢꓳ ꓔ ꓟꓽ ꓐꓯ ꓓꓴꓽ ꓙꓽ ꓛꓲˍ ꓥꓳ꓿ ꓳ ꓠꓬꓲ ꓡꓯꓽ ꓫꓵ ꓬꓲꓼ ꓠꓬꓲꓸ ꓖꓶ ꓡꓯꓽ ꓘꓳ ꓠꓲꓹ ꓫꓵˍ ꓢꓲꓽ ꓫꓬ ꓟ ꓐꓯ ꓘꓶ ꓖꓳ ꓡꓱ ꓠꓬꓲ ꓪꓴ-ꓢ ꓐꓯ ꓘꓶ ꓔꓯ ꓘꓳ ꓣꓴ ꓪ ꓡꓰ ꓢꓴ꓾ ꓬꓰ-ꓢꓴ ꓙꓲ-ꓢꓴ ꓔꓯ ꓘꓳ ꓣꓴ ꓪ ꓡꓰ ꓢꓴ ꓠꓬ ꓬꓰ-ꓢꓴ ꓣꓳ ꓐꓱ ꓶ ꓫꓵꓻ ꓙ ꓗꓷ ꓟ ꓬꓲ ꓫꓵꓽ ꓓꓳ ꓗꓷ ꓟ ꓗꓪ ꓐꓰ ꓬꓰ-ꓢꓴ ꓫꓵꓽ ꓗꓪ ꓐꓰ ꓣꓳ ꓔꓱꓹ ꓔꓯ ꓮ ꓡꓲ ꓐꓯˍ ꓢꓲꓽ ꓫꓬ ꓡꓰ ꓝꓳ꓾ ꓢꓲꓽ ꓫꓬ ꓡꓰ ꓝꓳ ꓐꓯ ꓡꓰ ꓐꓯ ꓢꓲꓽ ꓫꓬ ꓡꓰ ꓝꓳ꓿ ꓥ ꓟ ꓥ ꓪꓴ-ꓢ ꓐꓯ ꓘꓶ ꓠꓬ ꓢꓲꓽ ꓫꓬ ꓟ ꓑꓶꓸ ꓓꓴ ꓠꓬꓲ ꓘꓳ ꓣꓴ ꓢꓴ ꓥ ꓕ ꓑꓳꓸ ꓔꓯ ꓢꓲꓽ ꓫꓬ ꓡꓰ ꓝꓲ ꓐ ꓡ꓿ ꓖꓳ ꓟ ꓑꓳꓸ ꓠꓬꓲ ꓣꓳ ꓮꓽ ꓢꓳ ꓐꓯ ꓟ ꓐꓰ ꓐꓯ ꓗꓴ ꓙꓰ ꓟ ꓐꓰ ꓕꓲ ꓡꓰ ꓟꓽ ꓢꓳ ꓟꓽ ꓓ ꓔꓱꓹ ꓟ ꓐꓯ ꓘꓶ ꓥ꓿ ꓪꓴ-ꓢ ꓐꓯ ꓘꓶ ꓠꓯꓸ ꓗꓪ ꓠꓬ ꓟꓽ ꓔꓱꓹ ꓟ ꓐꓱ ꓫꓵ ꓕꓲ ꓘꓶꓽ ꓤ ꓙꓳˍ ꓥ ꓢꓲ ꓬꓲꓼ ꓞꓹ ꓞꓹ ꓠꓴ ꓪꓽ ꓟꓳꓻ ꓠꓬꓲˍ ꓥ ꓢꓲ ꓪꓴ-ꓢ ꓐꓯ ꓘꓶ ꓠꓬ ꓮ ꓟꓬ ꓘꓶꓽ ꓠꓬ ꓮ ꓟꓬ ꓘꓶꓽ꓾ ꓟꓷꓽ ꓠꓷꓹ ꓝꓸ ꓠꓹ ꓟ ꓮ ꓟꓬ ꓘꓶꓽ ꓠꓬ ꓮ ꓟꓬ ꓘꓶꓽ꓾ ꓔꓱꓹˍ ꓟ ꓐꓯ ꓘꓶꓽ ꓥꓳ꓿ ꓢꓯꓸ ꓕꓳ ꓗꓪ ꓡꓰ ꓐꓯ ꓦ ꓟꓷꓽ ꓠꓷꓹ ꓝꓸ ꓠꓹ ꓟ ꓐꓯ ꓘꓶꓽ ꓕꓲ ꓔꓳꓸ ꓕꓲ ꓗꓳꓼ ꓤ ꓟꓲ ꓟꓽ ꓐꓲ ꓡ ꓟ ꓡꓰ ꓐꓯ ꓟꓽ ꓙꓳ ꓐꓱ ꓫꓬ ꓟ ꓮ ꓟ ꓐꓳ ꓠꓬꓲ ꓪꓴ-ꓢ ꓐꓯ ꓘꓶ ꓠꓬ ꓣꓳ ꓠꓲꓹ ꓟ ꓗꓪ ꓓꓴꓽ ꓙꓽ ꓠ ꓔ ꓟ ꓢꓲꓽ ꓫꓬ ꓟ ꓐꓰ ꓔꓱꓹˍ ꓟ ꓥ ꓐꓯ ꓠꓴ ꓟ ꓣꓳ ꓠꓲꓹ ꓟ ꓗꓪ ꓗꓷ ꓔ ꓡꓯ꓿ ꓣꓳ ꓟꓽ ꓧꓪ ꓟꓽ ꓓ꓿ ꓝꓮꓲ ꓟꓴꓽ ꓖꓪ ꓕꓳ ꓶ 119 ꓕꓱ 105 ꓝꓲ ꓮꓽ ꓙꓵ ꓢꓴ ꓔꓯ ꓐꓯ ꓠꓬ ꓪꓴ-ꓢ ꓐꓯ ꓘꓶ ꓠꓬ ꓥꓪ ꓐꓱ ꓶ ꓮ ꓫꓬ ꓐꓯ ꓟꓬ ꓡꓳ ꓐꓰ ꓠꓬꓲ ꓟꓳ ꓓꓴ ꓥꓳ꓿ ꓖꓳ ꓢ ꓔꓯ ꓮ ꓘꓶ ꓫꓸ ꓟꓳ ꓟ ꓥ꓿ ꓥ ꓟ ꓥ ꓬꓲꓼ ꓤ ꓠꓬꓲ ꓤ ꓐꓴ꓾ ꓪꓴ-ꓢ ꓐꓯ ꓘꓶ ꓣꓳ ꓠꓯꓸꓼ ꓗꓪ ꓟꓽ ꓙꓳ ꓥꓳ ꓐꓯ ꓠꓬ ꓬꓲꓼ ꓤ ꓠꓬꓲ ꓤ ꓐꓴ꓾ ꓠꓴ ꓦ ꓙ ꓖꓴ ꓗꓪ ꓦ ꓚꓱꓹ ꓗꓪ ꓫꓱꓽ ꓐ ꓡ ꓠꓯ ꓫꓱꓽ ꓟꓽ ꓐ ꓡ ꓠꓹ ꓟ ꓠꓯ ꓞꓲ ꓠꓯ ꓕꓳ ꓗꓷ ꓡꓰ ꓢꓲ ꓠꓬꓲ ꓥ ꓟ ꓥ꓿ ꓖꓳ ꓠꓬꓲ ꓪꓴ-ꓢ ꓐꓯ ꓘꓶ ꓠꓬ ꓣꓳ ꓐꓱ ꓶ ꓟꓬ ꓡꓴ ꓠꓬꓲ ꓟꓳ ꓓꓴ ꓥ ꓐꓯ ꓕꓯ ꓦ ꓙ ꓖꓴ ꓗꓪ ꓫꓱꓽ ꓐ ꓡ ꓠꓹ ꓟ ꓪꓴ-ꓢ ꓐꓯ ꓘꓶ ꓣꓱꓽ ꓬꓯꓼ ꓡꓳ꓿ ꓮ ꓟꓶ ꓣꓳ ꓢꓴ ꓟ ꓕꓱ ꓟ ꓥꓳ꓿ ꓬꓲꓼ ꓤ ꓠꓬꓲ ꓤ ꓐꓴ ꓦ ꓗꓪ ꓕꓶꓻ ꓡꓰ ꓠꓹ ꓟ꓾ ꓦ ꓗꓪ ꓫꓱꓽ ꓗꓴꓸ ꓠꓹ ꓟ꓾ ꓦ ꓗꓪ ꓟꓽ ꓡꓱꓸ ꓙꓰ ꓠꓹ ꓟ ꓥ ꓟ ꓥ꓿ ꓪꓴ-ꓢ ꓐꓯ ꓘꓶ ꓣꓳ ꓠꓯꓸꓼ ꓗꓪ ꓟꓽ ꓙꓳ ꓚꓰꓼ ꓥꓳ ꓐꓯ ꓠꓬ ꓣꓳ ꓙ ꓖꓴ ꓮꓽ ꓙꓵ ꓡꓰ ꓮ ꓡꓲ ꓗꓷ ꓡꓰ ꓠꓯ ꓞꓲꓽ ꓟ ꓒꓬꓱꓼ ꓡ ꓥꓳ꓿ ꓠꓬꓲ ꓟꓳꓻ ꓓꓴ ꓙꓳˍ ꓕꓯ ꓟꓬ ꓡꓴ ꓙꓳˍ ꓕꓯ ꓬꓲꓼ ꓤ ꓠꓬꓲ ꓤ ꓐꓴ ꓣꓳ ꓟꓬꓱꓽ ꓬꓰ ꓟꓽ ꓐ ꓡ꓿ ꓬꓰ ꓐ ꓡ ꓡꓳ꓿ ꓟꓽ ꓧ ꓟ ꓟꓽ ꓙꓬ ꓪ ꓔꓯ ꓟꓳꓻ ꓟꓽ ꓟꓳꓻ꓿ ꓠꓬꓲ ꓟꓳꓻ ꓓꓴ ꓙꓳˍ ꓠꓬ ꓟꓳꓻˍ ꓥꓳ꓾ ꓙ ꓟꓳ ꓐ ꓡ ꓥꓳ꓿ ꓪꓴ-ꓢ ꓐꓯ ꓘꓶ ꓕꓱ ꓟ ꓠꓬ ꓣꓳ ꓐꓱ ꓶ ꓟꓬ ꓡꓴ ꓠꓬꓲ ꓟꓳꓻ ꓓꓴ ꓥ ꓕꓯ ꓦ ꓙ ꓖꓴ ꓗꓪ ꓛꓲ ꓕꓲ ꓠ ꓠ ꓔꓳꓸ ꓫꓵꓽ ꓡꓱꓸ ꓙꓰ ꓠ ꓔꓳꓸ ꓫꓵꓽ ꓮꓽ ꓙꓵ ꓔꓯ ꓣꓳ ꓫꓬꓼ ꓐꓰ ꓣꓳ ꓔꓯ ꓟꓳꓻ ꓡꓰ ꓝꓲ ꓢꓲ ꓠꓬꓲ ꓣꓳ ꓚꓲ ꓛꓬ ꓥ ꓟꓲ ꓜꓽ ꓟꓳ ꓐ ꓡ ꓥꓳ ꓐꓯ ꓠꓴ ꓟ꓿ ꓖꓳ ꓟ ꓐꓳ ꓠꓴ ꓣꓳ ꓐꓱ ꓮꓽ ꓘꓶꓸ ꓒꓵꓽˍ ꓟ ꓪꓴ-ꓢ ꓐꓯ ꓘꓶ ꓥ ꓐꓴ꓿ ꓖꓳ ꓡꓱ ꓠꓬꓲ ꓪꓴ-ꓢ ꓐꓯ ꓘꓶ ꓠꓬ ꓟꓬ ꓡꓴ ꓐꓰ ꓠꓬꓲ ꓟꓳꓻ ꓓꓴ ꓥꓳ ꓐꓯˍ ꓟ ꓕꓲ ꓗꓹ ꓕꓲ ꓘꓶ ꓖꓳ ꓡꓱ ꓐꓯˍ ꓥꓳ꓿ ꓝꓮꓲ ꓕꓲ ꓘꓶ ꓠꓬ ꓬꓲ-ꓢ-ꓬ ꓕꓳ 40 ꓕꓱ 8 ꓝꓲ꓾ ꓬꓲ-ꓢ-ꓬ ꓕꓳ 40 ꓕꓱ 8 ꓝꓲ꓾ ꓪꓴ-ꓢ ꓐꓯ ꓘꓶ ꓠꓬ ꓕꓲ ꓞꓲꓼ ꓕꓲ ꓑ ꓕꓶˍ ꓟ ꓐꓯ ꓘꓶ ꓥ ꓡꓳ ꓕꓱ ꓡꓱ ꓟꓯꓼ ꓦ꓿ ꓝꓮꓲ ꓗꓪ ꓗꓪ ꓝꓸ ꓢꓲ ꓠꓲ ꓕꓲ ꓧꓪ ꓮ ꓡꓲ ꓐꓯ ꓔ ꓥ ꓐꓯ ꓠꓬ ꓟꓲ ꓠꓯ ꓗꓪ ꓙꓳˍ ꓟ ꓟꓳꓼ ꓤ ꓥ ꓟꓳꓼ ꓥ ꓠꓬ ꓢꓲ ꓣꓱ ꓡꓳ ꓣꓱ ꓕꓱ ꓡꓱ ꓫꓵꓽ ꓢꓲ ꓜꓲ ꓡꓳ ꓜꓲ ꓐꓯ ꓡꓰ ꓐꓯ ꓟꓲ ꓠꓯ ꓗꓪ ꓟ ꓟꓳꓼ ꓬꓲ ꓣꓱ ꓮꓽ ꓙꓵ ꓙꓳ ꓬꓲ ꓧꓳꓽ ꓬꓲ ꓡ ꓐꓯˍ ꓟꓲ ꓥꓪ ꓐꓯ ꓘꓶ ꓠꓬ ꓡꓰ ꓐꓯ ꓪꓴ-ꓢ ꓐꓯ ꓘꓶ ꓠꓬ ꓕꓲ ꓞꓲꓼ ꓕꓲ ꓑ ꓕꓶꓻ ꓞꓹ ꓡꓳ꓿ ꓧꓳꓽ ꓬꓰ ꓓꓴˍ ꓐꓰ ꓐꓬ ꓡꓰ ꓓꓴ ꓟꓽ ꓙꓳˍ ꓟ ꓐꓯ ꓘꓶ ꓥꓳ꓿ ꓠꓬꓲꓸ ꓠꓬꓲ ꓣꓳ ꓪꓴ-ꓢ ꓐꓯ ꓘꓶ ꓕꓱ ꓟ ꓣꓳ ꓘꓳ ꓣꓴ ꓟꓶ ꓡꓰ ꓟ ꓑꓶꓸ ꓓꓴ ꓐꓹ ꓐ ꓪꓴ-ꓢ ꓔꓯ ꓫꓸ ꓟꓳ ꓡꓯ꓾ ꓐꓹ ꓐ ꓪꓴ-ꓢ ꓔꓯ ꓟꓲ ꓓꓳꓽ ꓖꓶ ꓡꓯ꓿ ꓟꓽ ꓥ ꓥꓳ ꓐꓯ ꓠꓬ ꓣꓳ ꓕꓲ ꓜꓴꓻ ꓟ ꓮ ꓡꓲ ꓕꓲ ꓘꓴꓸ ꓗꓪ ꓮ ꓡꓲ ꓕꓲ ꓔꓳꓸ ꓗꓪ ꓔꓬ ꓠꓯꓸ ꓟꓽ ꓢꓷꓸꓳ꓿ ꓮ ꓡ ꓐꓳ ꓠꓲꓹ ꓕꓲ ꓗꓪ ꓡꓰ ꓟꓽ ꓛꓲ ꓡ ꓡꓰ ꓟꓽ ꓢꓷꓸ ꓟꓽ ꓥ꓿ ꓓꓵꓽ ꓙꓽ ꓓꓴ ꓕꓲ ꓡꓰ ꓙꓳˍ ꓥꓳ꓿ ꓬꓲꓼ ꓤ ꓠꓬꓲ ꓤ ꓐꓳ ꓥꓳ ꓟꓲ ꓠꓯ ꓗꓪ ꓙꓳˍ ꓟ ꓮꓽ ꓙꓵ ꓠꓬ ꓕꓲ ꓑꓹ ꓤ ꓥꓳ ꓟꓽ ꓥ꓿ ꓟꓳꓼ ꓤ ꓫꓵꓹ ꓤ ꓥ ꓐꓯˍ ꓟꓲ ꓢꓷꓹ ꓣꓱꓽ ꓐꓯˍ ꓟꓲ ꓣꓱꓽ ꓡ ꓕꓽ ꓠꓽ ꓡꓰ ꓗꓹ ꓮ ꓠꓯ ꓫꓬ ꓫꓬ ꓠꓬꓲ ꓮ ꓡ ꓢꓳꓹ ꓢꓳꓹ ꓟꓽ ꓥ꓿ ꓮꓽ ꓘꓶꓸ ꓮ ꓡꓲ ꓐꓯ ꓡꓳꓸ ꓐꓲꓽˍ ꓟ ꓖꓳ ꓡꓱ ꓥ ꓟꓲ ꓕꓲ ꓠꓬꓲ ꓕꓲ ꓠꓬꓲ ꓟꓽ ꓥ꓿ ꓦ ꓑꓳ ꓕꓲ ꓟ ꓕꓲ ꓟ ꓕꓱ ꓡꓱ ꓟꓽ ꓣꓱꓽ ꓓ ꓮ ꓡꓲ ꓗꓷ ꓡꓰ ꓧꓳꓽ ꓬꓰˍ ꓥ꓿ ꓖꓳ ꓡꓱ ꓥ ꓟꓲ ꓐꓹ ꓐ ꓪꓴ-ꓢ ꓐꓯ ꓘꓶ ꓕꓱ ꓟ ꓠꓽ ꓧꓳꓽ ꓬꓰ ꓟꓽ ꓓ ꓙꓳ꓿ ꓕꓲ ꓞꓲꓼ ꓕꓲ ꓑ ꓕꓶˍ ꓟ ꓥ ꓙꓳ꓿ ꓖꓳ ꓠꓬꓲ ꓣꓳ ꓥ ꓟꓲ ꓪꓴ-ꓢ ꓐꓯ ꓘꓶ ꓕꓱ ꓟ ꓠꓯ ꓟꓽ ꓣꓳ ꓕꓶꓻ ꓟꓽ ꓓ꓿ ꓣꓳ ꓠꓯꓸꓼ ꓗꓪ ꓟꓽ ꓗꓷ ꓔ ꓟꓽ ꓓ꓿ ꓣꓳ ꓟꓽ ꓧꓪ ꓟꓽ ꓓ꓾ ꓟꓽ ꓢꓳ ꓟꓽ ꓓ꓾ ꓟꓽ ꓟꓲ ꓠꓬꓲ ꓟꓽ ꓓ꓿ ꓝꓮꓲ ꓕꓲ ꓟ ꓟ-ꓕꓲ-ꓕꓳ 24 ꓕꓱ 35 ꓝꓲ ꓟꓴꓽ ꓗꓪ ꓟꓲ ꓠꓯ ꓠꓬ ꓡꓰ ꓐꓯ ꓡꓳꓹ ꓬꓰ ꓥꓳ꓿ ꓥꓪ ꓐꓯ ꓘꓶ ꓡꓰ ꓮ ꓕꓯ ꓬꓲꓼ ꓤ ꓠꓬꓲ ꓤ ꓐꓴ ꓖꓳ ꓟ ꓥꓳ ꓟ꓿ ꓮ ꓟꓶ ꓣꓳ ꓕꓲ ꓜꓴ ꓟ ꓢꓴ ꓟꓽ ꓦ ꓢꓴ ꓟꓽ ꓠꓽ ꓔꓬ ꓡꓰ ꓣꓳ ꓠꓽ ꓣꓳ ꓜꓳꓽ ꓐꓰ ꓟꓽ ꓥ ꓢꓲ ꓐꓯ ꓢꓲ ꓐꓯ ꓠꓽ ꓢꓲ ꓠꓬꓲ ꓢꓯꓼ ꓕꓴ ꓔꓬ ꓟ ꓕꓱ ꓟ ꓠꓬ ꓣꓳ ꓠꓽ ꓡꓳꓹ ꓬꓰ ꓟꓽ ꓓꓻ ꓫꓵꓽ ꓔꓯ ꓧꓪ ꓔꓬ ꓥ꓿ ꓬꓲꓼ ꓤ ꓠꓬꓲ ꓤ ꓐꓴ ꓕꓲ ꓢ ꓠꓬꓲ ꓟ ꓘꓴꓽ ꓠꓯꓸꓼ ꓗꓪ ꓡꓰ ꓣꓳ ꓮꓽ ꓘꓶꓸ ꓒꓵꓽ ꓟ ꓣꓳ ꓑ ꓙꓽ ꓪ ꓡꓰꓳ꓿ ꓦ ꓗꓪ ꓧꓪꓸ ꓛꓲ ꓓꓴ ꓙꓲ ꓚꓱꓹ ꓕꓲ ꓟ ꓟ ꓦ ꓡꓱ ꓚꓱꓹ ꓕꓲ ꓟ ꓟ ꓮ ꓡꓲ ꓗꓹ ꓟ ꓡꓰ ꓣꓳ ꓢꓷꓸ ꓡꓰꓳ꓿ ꓮꓽ ꓙꓵ ꓟ ꓟꓽ ꓢꓷꓸ ꓖꓴ ꓐꓯ ꓡꓰ ꓟꓽ ꓥ꓿ ꓟꓸ ꓖꓶ ꓡ ꓟ ꓮꓽ ꓙꓵ ꓣꓳ ꓑ ꓙꓽ ꓪ ꓡꓰꓳ꓿ ꓥ ꓟꓽ ꓥ ꓬꓲꓼ ꓤ ꓠꓬꓲ ꓤ ꓐꓴ ꓖꓼ ꓪꓴ-ꓢ ꓟꓬꓹ ꓣꓳ ꓙꓳ ꓫꓵꓽ ꓥꓳ꓿ ꓪꓴ-ꓢ ꓮ ꓦꓲ ꓢꓲ ꓟ ꓟꓬꓹ ꓣꓳ ꓙꓳ ꓫꓵꓽ ꓣꓳ ꓕꓱ ꓫꓵꓽ ꓠꓴ ꓑ ꓙꓽ ꓠꓬ ꓮ ꓟꓶ ꓠꓽ ꓣꓳ ꓑ ꓙꓽ ꓪ ꓡꓰꓳ ꓟꓽ ꓥ꓿ ꓮ ꓡꓲ ꓫꓵꓽ ꓦ ꓡꓱ ꓚꓱꓹ ꓠꓽ ꓮ ꓡꓲ ꓬꓰ ꓐꓯ ꓖꓶ꓿ ꓞꓳ ꓤ ꓠꓬ ꓪꓴ-ꓢ ꓒꓬꓱꓼ ꓡ ꓐꓯ ꓠꓽ ꓠꓴ ꓙꓲˍ ꓖꓶ꓿ ꓖꓶ ꓣꓳ ꓙꓲˍ ꓟ ꓠꓬ ꓡꓰ ꓥ꓿ ꓪꓴ-ꓢ ꓒꓬꓱꓼ ꓡꓰ ꓐꓰ ꓑꓶꓸ ꓬꓰ ꓥ ꓐꓯ ꓓꓴ ꓟ ꓠꓽ ꓣꓳ ꓔꓯ ꓙꓳˍ ꓟ꓿ ꓮ ꓡꓲ ꓪꓴ-ꓢ ꓒꓬꓱꓼ ꓠꓽ ꓥ ꓟꓽ ꓥ ꓠꓽ ꓟꓽ ꓢꓷꓸ ꓟꓽ ꓥ꓿ ꓞꓳ ꓤ ꓠꓬ ꓪꓴ-ꓢ ꓠꓬ ꓒꓬꓱꓼ ꓟꓽ ꓓ꓿ ꓖꓳ ꓡꓱ ꓥ ꓟꓲ ꓬꓲ ꓐꓬꓱꓽ ꓐꓰ ꓬꓲ ꓒꓬꓱꓽ ꓔꓯ ꓔꓯꓺ ꓢꓲ ꓣꓳ ꓔꓯ ꓚꓰꓼ ꓔ ꓟ ꓑꓶꓸ ꓓꓴ ꓮ ꓡꓲ ꓥ ꓟꓲ ꓪꓴ-ꓢ ꓒꓬꓱꓽ ꓠꓬ ꓣꓳ ꓙꓳˍ ꓥꓳ꓾ ꓫꓱꓸ ꓬꓰˍ ꓥꓳ꓾ ꓣꓳ ꓦ ꓡꓱ ꓐꓳ ꓓꓳ ꓥꓳ ꓕꓱ ꓟ꓿ ꓝꓮꓲ ꓕꓲ ꓟ 2 ꓒꓲ-ꓕꓲ-ꓕꓳ 3 ꓕꓱ 10 ꓝꓲꓸ ꓗꓪ ꓟꓴꓽ ꓗꓪ ꓟꓲ ꓠꓯ ꓡꓳꓹ ꓬꓰˍ ꓥꓳ ꓐꓯˍ ꓟ ꓟꓲ ꓠꓯ ꓗꓪ ꓙꓳˍ ꓟ ꓖꓳ ꓟ ꓬꓲ ꓠꓯ ꓗꓪ ꓙꓳˍ ꓟ ꓮꓽ ꓙꓵ ꓠꓬ ꓕꓲ ꓠꓬꓲ ꓠꓬ ꓐꓬꓽ ꓫꓴꓸ ꓡꓰ ꓐꓯˍ ꓡꓰ ꓐꓯˍ ꓙꓲ ꓡꓰˍ ꓥꓳ꓿ ꓕꓲ ꓐꓯ ꓖꓳ ꓗꓪ ꓔꓯ ꓔꓯ ꓕꓲ ꓡꓰ ꓟꓳꓸ ꓦ ꓟ ꓣꓳ ꓔꓯ ꓖꓳ ꓟ ꓑꓳꓸ ꓠꓴ ꓠꓬꓲ ꓠꓴ ꓪꓽ ꓞꓳ ꓙꓳˍ ꓟ ꓙꓳ ꓟꓽ ꓥ꓾ ꓠꓴ ꓪꓽ ꓢꓲꓽ ꓫꓬ ꓠ ꓔ ꓟ ꓙꓳ ꓦ ꓡꓱ ꓢꓴ ꓫꓱꓸ ꓫꓱ ꓞꓳ ꓙꓳ ꓠꓹ ꓟ ꓣꓳ ꓔꓯ ꓕꓲ ꓗꓪ ꓟꓸ ꓖꓶ ꓔ꓿ ꓖꓳ ꓑꓳꓸ ꓠꓴ ꓟꓲ ꓠꓯ ꓕꓱ ꓟ ꓠꓬ ꓣꓳ ꓔꓬ ꓟ ꓕꓲ ꓑ ꓡꓰ ꓥꓳ꓿ ꓣꓳ ꓕꓲ ꓜꓴ ꓟ ꓖꓶ ꓕꓲ ꓗꓪ ꓕꓲ ꓞꓲꓼ ꓕꓲ ꓑ ꓔꓬ ꓓꓴ ꓠꓽ ꓟꓽ ꓥ ꓟꓽ ꓥ꓿ ꓮ ꓐꓳ ꓢꓴ ꓟ ꓣꓳ ꓦ ꓡꓱ ꓚꓱꓹ ꓕꓲ ꓟ ꓗꓪ ꓣꓳ ꓢꓴ ꓟꓶˍ ꓟ ꓡꓰ ꓐꓯˍ ꓟꓲ ꓠꓯ ꓗꓪ ꓖꓶ ꓔꓬ ꓥꓳ꓾ ꓟꓴꓽ ꓗꓪ ꓖꓶ ꓔꓬ ꓥꓳ꓾ ꓛꓬ ꓟꓴꓽ ꓗꓪ ꓖꓶ ꓔꓬ ꓣꓳ꓿ ꓣꓳ ꓕꓱ ꓡꓱ ꓢꓴ ꓪ ꓮ ꓗꓸ ꓠꓯꓹ ꓗꓪ ꓫꓸ ꓟꓽ ꓥ꓿ ꓖꓳ ꓡꓱ ꓣꓳ ꓢꓴ ꓪ ꓡꓰ ꓕꓯ ꓣꓳ ꓑ ꓙꓽ ꓪ ꓡꓰ ꓕꓯ ꓣꓳ ꓙ ꓟꓳ ꓐ ꓡ ꓟꓽ ꓐ ꓡ ꓬꓲꓼ ꓤ ꓠꓬꓲ ꓤ ꓐꓴ꓿ ꓓꓵꓽ ꓙ ꓐ ꓡ ꓟꓽ ꓐ ꓡ꓿ ꓓꓵꓽ ꓙ ꓐ ꓡ ꓥꓳ꓾ ꓜ ꓟꓳ ꓐ ꓡ ꓥꓳ꓿ ꓟꓲ ꓠꓯ ꓕꓱ ꓟ ꓠꓬ ꓕꓲ ꓑꓹ ꓤ ꓥ꓿ ꓟꓲ ꓠꓯ ꓗꓪ ꓙꓳˍ ꓟ ꓠꓬ ꓮ ꓡꓲ ꓥ ꓟꓲ ꓐꓬ ꓫꓴꓸ ꓡꓰ ꓐꓰ ꓙꓲ ꓠꓹ ꓟ ꓥ ꓟ ꓑꓶꓸ ꓓꓴ ꓟꓽ ꓛꓵꓽ ꓟꓽ ꓐꓬ ꓡꓰˍ ꓟ ꓡꓳꓹ ꓬꓲ ꓟꓽ ꓓ ꓟ ꓪꓴ-ꓢ ꓐꓯ ꓘꓶꓽ ꓕꓱ ꓟ ꓔꓯ ꓟꓽ ꓧꓪ ꓟꓽ ꓓ ꓐꓯˍ ꓟ ꓠꓲꓹ ꓟ ꓗꓪ ꓗꓷ ꓔ ꓡꓯ꓿ ꓝꓮꓲ ꓕꓲ ꓟ ꓟꓴꓽ ꓗꓪ ꓓꓳ 119 ꓕꓱ 89 ꓝꓲꓸ ꓗꓪ ꓬꓰ-ꓧꓳ-ꓧꓪ ꓠꓴ ꓐꓯ ꓘꓶꓽ ꓠꓬ ꓕꓲ ꓞꓲꓼ ꓕꓲ ꓑ ꓟ ꓐꓯ ꓘꓶꓽ ꓥꓳ꓿ ꓟꓴꓽ ꓗꓪ ꓕꓯꓽ ꓢꓲ ꓗꓪ ꓥ ꓟꓲ ꓠꓴ ꓐꓯ ꓘꓶꓽ ꓠꓽ ꓡꓰ ꓐꓯˍ ꓕꓶꓻ ꓞꓹ ꓡꓳ꓿ ꓮ ꓠꓯ ꓬꓲꓼ ꓤ ꓠꓬꓲ ꓤ ꓐꓴ ꓪꓴ-ꓢ ꓐꓯ ꓘꓶꓽ ꓠꓬ ꓟꓲ ꓠꓯ ꓕꓱ ꓟ ꓗꓪ ꓛꓲ ꓡꓰ ꓕꓱ ꓡꓱ ꓖꓴ ꓬꓰ ꓟ ꓟꓽ ꓥ ꓐ ꓟꓽ ꓥ꓿ ꓟꓴꓽ ꓗꓪ ꓕꓯꓽ ꓢꓲ ꓗꓪ ꓟꓬꓽ ꓡꓰ ꓐꓯ ꓪꓴ-ꓢ ꓐꓯ ꓘꓶꓽ ꓠꓬ ꓕꓶꓻ ꓞꓹ ꓡꓳ꓿ ꓖꓳ ꓟ ꓑꓳꓸ ꓪꓴ-ꓢ ꓐꓯ ꓘꓶꓽ ꓔꓯ ꓧꓪ ꓢꓴ꓾ ꓪꓴ-ꓢ ꓐꓯ ꓘꓶꓽ ꓔꓯ ꓢꓳ ꓢꓴ꓾ ꓪꓴ-ꓢ ꓐꓯ ꓘꓶꓽ ꓔꓯ ꓘꓳ ꓣꓴ ꓢꓴ꓾ ꓪꓴ-ꓢ ꓐꓯ ꓘꓶꓽ ꓥ ꓟ ꓬꓰ-ꓢꓴ ꓔꓯ ꓙꓲ ꓢꓴ ꓠꓬ ꓟꓴꓽ ꓗꓪ ꓕꓯꓽ ꓢꓲ ꓗꓪ ꓥ ꓟꓲ ꓛꓲ ꓓꓴ ꓥ ꓢꓲ ꓖꓳ ꓗꓪ ꓥ ꓟꓲ ꓕꓶꓻ ꓡꓰ ꓓꓴ ꓕꓲ ꓥ ꓐ꓿ ꓖꓳ ꓟ ꓑꓳꓸ ꓪꓴ-ꓢ ꓐꓯ ꓘꓶꓽ ꓠꓬ ꓟꓲ ꓠꓯ ꓗꓪ ꓡꓰ ꓟꓽ ꓥ ꓐꓷ꓿ ꓟꓴꓽ ꓗꓪ ꓕꓯꓽ ꓢꓲ ꓗꓪ ꓥ ꓟꓲ ꓕꓶꓻ ꓡꓰ ꓠꓹ ꓟ ꓐꓯ ꓘꓶꓽ ꓥ꓾ ꓕꓲ ꓞꓲꓼ ꓕꓲ ꓑ ꓟ ꓐꓯ ꓘꓶꓽ ꓥ꓾ ꓕꓲ ꓞꓲꓼ ꓕꓲ ꓑ ꓐꓯ ꓕꓯ ꓖꓳ ꓟ ꓔꓯ ꓥꓪ ꓒꓶꓻ ꓟꓽ ꓗꓴꓸ꓿ ꓥ ꓟꓽ ꓥ ꓬꓲꓼ ꓤ ꓠꓬꓲ ꓤ ꓐꓴ ꓕꓲ ꓞꓲꓼ ꓕꓲ ꓑ ꓡꓳꓹ ꓫꓵ ꓠꓬꓲ ꓡꓰ ꓐꓯ ꓕꓲ ꓞꓲꓼ ꓕꓲ ꓔꓯ ꓐꓯ ꓕꓲ ꓔꓯ ꓕꓲ ꓔꓯ ꓕꓲ ꓔꓯ ꓪ ꓟ ꓖꓶ ꓬꓲ ꓘꓶꓽ ꓡꓳꓹ ꓓꓴ ꓟꓽ ꓙꓳˍ ꓟ ꓕꓲ ꓞꓲꓼ ꓕꓲ ꓑ ꓐꓯˍ ꓟ ꓖꓶ ꓕꓲ ꓟ ꓖꓶ ꓡꓳꓹ ꓓꓴ ꓟꓽ ꓙꓳ꓿ ꓥꓳ ꓙꓳ ꓕꓳ ꓡꓲ ꓕꓱ 22 ꓝꓲꓸ ꓗꓪ꓾ ꓥꓳ ꓙꓳ ꓕꓳ ꓡꓲ ꓕꓱ 22 ꓝꓲꓸ ꓗꓪ ꓮ ꓡꓲꓳ ꓐꓯ ꓠꓬ ꓐꓯ ꓘꓶꓽ ꓕꓱ ꓟ ꓔꓯ ꓙꓽ ꓜꓲꓼ ꓡꓰ ꓢꓴ ꓐꓱ ꓶ ꓠꓬ ꓢꓯꓸ ꓟꓬ ꓥ ꓡꓳ꓿ ꓮ ꓣꓳ ꓬꓳ-ꓦ ꓕꓳ ꓗꓪ ꓥ ꓟꓲ ꓐꓯ ꓘꓶꓽ ꓠꓬ ꓬꓰ-ꓢꓴ ꓔꓯ ꓐꓯ ꓥꓳ꓿ ꓬꓰ-ꓢꓴ ꓠꓬ ꓢꓯꓼ ꓟꓬ ꓬꓲ ꓚꓰ ꓥꓳ꓿ ꓬꓲ ꓔꓯ ꓬꓰ-ꓢꓴ ꓔꓯ ꓘꓳ ꓣꓴ ꓟꓶ ꓢꓴ ꓙꓲ-ꓢꓴ ꓥ ꓕ ꓑꓳꓸ ꓠꓯꓸ ꓘꓴꓽ ꓗꓪ ꓠꓬ ꓕꓲ ꓞꓲꓼ ꓕꓲ ꓑ ꓢꓯꓼ ꓟꓬ ꓙꓳˍ ꓥꓳ꓿ ꓕꓱ ꓟ ꓥ ꓟꓲ ꓪꓴ-ꓢ ꓐꓯ ꓘꓶꓽ ꓔꓯ ꓙꓽ ꓜꓲꓼ ꓡꓰ ꓢꓴ ꓐꓱ ꓶ ꓟꓲ ꓢ ꓥꓳ ꓐꓯ ꓠꓬ ꓢꓯꓼ ꓟꓬ ꓥ꓿ ꓟꓽ ꓫꓵ ꓢꓯꓼ ꓟꓬ ꓥ ꓪ꓿ ꓣꓳ ꓧꓪꓽ ꓖꓳ ꓓꓱꓽ ꓗꓪ ꓟ ꓣꓳ ꓢꓯꓸ ꓔꓬ ꓟ ꓣꓳ ꓢꓯꓼ ꓟꓬ ꓕꓱ ꓟ ꓠꓬ ꓕꓲ ꓠꓬꓲ ꓠꓬ ꓕꓲ ꓑꓹ ꓤ ꓣꓳ ꓕꓱ ꓡꓱ ꓖꓴ ꓡꓰˍ ꓥꓳ ꓟꓽ ꓥ꓿ ꓐꓯ ꓕꓲ ꓓꓻ ꓬꓰ ꓟ ꓫꓱ ꓫꓱ ꓗꓷ ꓡꓰ ꓕꓯ ꓠꓬ ꓣꓳ ꓦꓬꓼ ꓠꓬꓲ ꓠꓬ ꓕꓱ ꓡꓱ ꓖꓴ ꓡꓰˍ ꓥꓳ꓿ ꓖꓳ ꓡꓱ ꓥ ꓟꓲ ꓪꓴ-ꓢ ꓡꓰ ꓣꓳ ꓔꓯ ꓬꓰ-ꓢꓴ ꓙꓲ-ꓢꓴ ꓗꓪ ꓐꓰ ꓢꓯꓼ ꓟꓬ ꓖꓶ ꓔ ꓟ ꓕꓲ ꓞꓲꓼ ꓕꓲ ꓑ ꓢꓯꓼ ꓟꓬ ꓕꓱ ꓟ ꓠꓽ ꓡꓳꓹ ꓬꓲ ꓟꓽ ꓓ ꓟ ꓥ ꓐꓳ꓿ ꓖꓳ ꓡꓱ ꓠꓬꓲ ꓐꓯ ꓘꓶꓽ ꓔꓯ ꓣꓳ ꓮ ꓡꓲ ꓠꓹ ꓔ ꓙꓽ ꓜꓲꓼ ꓗꓴ ꓠꓹ ꓔ꓿ ꓪꓴ-ꓢ ꓐꓯ ꓘꓶꓽ ꓔꓯ ꓢꓷꓸ ꓡꓰ ꓕꓯ ꓣꓳ ꓮ ꓡꓲ ꓠꓹ ꓔ ꓛꓳ ꓙꓰ ꓠꓹ ꓔ꓿ ꓪꓴ-ꓢ ꓐꓯ ꓘꓶ ꓔꓯ ꓣꓳ ꓢꓷꓸ ꓡꓰ ꓕꓯ ꓡꓰ ꓠꓽ ꓔ ꓬꓲ ꓠꓲꓹ ꓡꓶꓽ ꓙꓳˍ ꓟ ꓡꓰ ꓐꓰ ꓬꓲ ꓕꓵꓼ ꓪ ꓙꓳˍ ꓟ ꓡꓰ ꓐꓰ ꓮ ꓡꓲ ꓗꓪ ꓥ ꓟꓲ ꓣꓳ ꓛꓳ ꓠꓹ ꓟ ꓠꓬ ꓣꓳ ꓢꓯꓼ ꓕꓴ ꓠꓹ ꓔ ꓟ ꓥꓳ꓿ ꓪꓽ ꓘꓴ ꓠꓬꓲ ꓗꓪ ꓔꓬ ꓕꓯ ꓡꓰ ꓪꓴ-ꓢ ꓐꓯ ꓘꓶ ꓛꓳ ꓓꓴ ꓥꓳ ꓠꓽ ꓟꓽ ꓥ ꓟꓽ ꓥ꓿ ꓟꓲꓽ ꓬꓲꓻ ꓡꓳꓸ ꓬꓲ ꓔꓬ ꓕꓯ ꓟꓲ ꓖꓳ ꓡꓱ ꓥꓳ꓾ ꓙ ꓖꓴ ꓙ ꓐꓽ ꓗꓪ ꓙ ꓖꓴ ꓫꓱꓽ ꓔꓬ ꓕꓯ ꓟꓲ ꓖꓳ ꓡꓱ ꓥꓳ꓾ ꓣꓳ ꓦꓲ ꓘꓴꓽ ꓗꓪ ꓔꓬ ꓕꓯ ꓟꓲ ꓖꓳ ꓡꓱ ꓥꓳ꓿ ꓮ ꓡꓲ ꓗꓪ ꓔꓬ ꓡ ꓐꓯ ꓟꓲ ꓛꓳ ꓠꓹ ꓟ ꓕꓱ ꓟ ꓠꓬ ꓠꓹ ꓐ ꓕꓲ ꓣꓳ ꓚꓬ ꓥ꓿ ꓖꓳ ꓟ ꓑꓳꓸ ꓠꓴ ꓪꓴ-ꓢ ꓐꓯ ꓘꓶ ꓠꓬ ꓮꓸ ꓫꓵ ꓥ ꓐꓯ ꓟ ꓔꓯ ꓥ ꓟꓲ ꓙꓽ ꓜꓲꓼ ꓡꓰ ꓠꓹ ꓟ ꓕꓱ ꓟ ꓥ ꓟꓲ ꓣꓳ ꓚꓬ ꓥ꓿ ꓖꓳ ꓠꓬꓲ ꓙꓽ ꓜꓲꓼ ꓐ ꓡ ꓠꓹ ꓟ ꓢꓲ ꓠꓲꓹ ꓬꓲ ꓚꓰ ꓠꓽ ꓐꓹ ꓐ ꓪꓴ-ꓢ ꓥ꓿ ꓖꓳ ꓠꓬꓲ ꓪꓴ-ꓢ ꓢꓲꓽ ꓬꓰ ꓕꓳ ꓕꓲ ꓞꓲꓹ ꓕꓲ ꓞꓲꓹ ꓣꓳ ꓵ ꓕꓯ ꓬꓲ ꓟꓸ ꓟꓲꓽ ꓮ ꓡꓲ ꓐꓱ ꓫꓵꓽ ꓡꓰ ꓣꓳ ꓟꓽ ꓢꓷꓸ ꓔ꓿ ꓖꓳ ꓡꓱ ꓥ ꓟꓲ ꓠꓬꓲꓽ ꓢ ꓧꓪꓹ ꓵ ꓪꓴ-ꓢ ꓔꓯ ꓪꓽ ꓘꓴ ꓥ ꓟꓲ ꓠꓬ ꓢꓲꓽ ꓫꓬ ꓟ ꓦ ꓗꓪ ꓐꓰ ꓣꓳ ꓔꓯ ꓟꓲ ꓟꓳꓸ ꓶꓽ ꓡ ꓢꓲ ꓠꓬꓲ ꓬꓲ ꓟꓸ ꓟꓲ ꓕꓱ ꓟ ꓔꓯ ꓙꓽ ꓜꓲꓼ ꓡꓰ ꓥꓳ꓿ ꓖꓳ ꓟ ꓑꓳꓸ ꓠꓬꓲ ꓪꓴ-ꓢ ꓐꓯ ꓘꓶꓽ ꓔꓯ ꓢꓪꓸ ꓕꓯ ꓥ ꓟꓲ ꓙꓽ ꓜꓲꓼ ꓡꓰ ꓐ ꓡ ꓠꓹ ꓟ ꓕꓱ ꓟ ꓠꓽ ꓪꓴ-ꓢ ꓔꓯ ꓶꓼ ꓓꓰꓽ ꓪꓽ ꓘꓴ ꓠꓹ ꓟ ꓮꓽ ꓘꓶꓸ ꓣꓳ ꓚꓬ ꓥ꓿ ꓖꓳ ꓟ ꓑꓳꓸ ꓠꓬꓲ ꓪꓴ-ꓢ ꓐꓯ ꓘꓶꓽ ꓕꓱ ꓟ ꓔꓯ ꓙꓽ ꓜꓲꓼ ꓡꓰ ꓢꓴ ꓐꓱ ꓶ ꓐꓯ ꓥꓳ ꓐꓯ ꓠꓬ ꓬꓲ ꓐꓱ ꓶ ꓠꓬ ꓔꓲ ꓞꓲꓼ ꓕꓲ ꓔꓯꓹ ꓟ ꓕꓲ ꓞꓲꓼ ꓕꓲ ꓑ ꓟ ꓢꓯꓼ ꓟꓬ ꓒꓬꓱꓼ ꓡ ꓥꓳ ꓐꓯ ꓠꓴ ꓟ꓿ ꓬꓳ-ꓦ ꓕꓳ 5 ꓕꓱ 26 ꓝꓲꓸ ꓗꓪ ꓖꓳ ꓡꓱ ꓐꓯ ꓦ ꓥ꓿ ꓬꓳ-ꓦ ꓕꓳ 5 ꓕꓱ 26 ꓝꓲꓸ ꓗꓪ ꓥ ꓟꓲ ꓬꓲ ꓢꓯꓼ ꓔꓯ ꓑ ꓙꓽ ꓢꓴ ꓠꓬ ꓢꓯꓸ ꓬꓲꓼ ꓡ ꓥꓳ꓿ ꓮ ꓡꓲꓳ ꓐꓯ ꓠꓬ ꓐꓹ ꓐ ꓬꓲ ꓚꓲ ꓛꓬ ꓢꓯꓼ ꓟꓬ ꓙꓳˍ ꓟ ꓡꓰ ꓐꓰ ꓮ ꓐꓲˍ ꓟꓲ ꓢꓯꓼ ꓟꓬ ꓙꓳ ꓠꓹ ꓟ ꓐꓹ ꓐ ꓡꓰ ꓮ ꓡꓲ ꓐꓯ ꓖꓶ ꓔ ꓡꓳ꓿ ꓬꓲ ꓢꓯꓼ ꓑ ꓙꓽ ꓢꓴ ꓠꓬ ꓢꓯꓸ ꓬꓲꓼ ꓡ ꓥꓳ꓿ ꓕꓲ ꓕꓲ-ꓢ-ꓡꓱ-ꓠꓲ ꓕꓳ ꓗꓪ ꓥ ꓟꓲ ꓥ ꓪꓴ-ꓢ ꓠꓬ ꓟꓴꓽ ꓗꓪ ꓝꓲ ꓓꓴ ꓐꓰ ꓐꓽ ꓡ ꓓꓽ ꓟ ꓟꓶ ꓡ ꓕꓯ ꓫꓵꓻ ꓢꓴ ꓠꓬ ꓡꓰ ꓐꓯ ꓢꓯꓸ ꓬꓲꓼ ꓡ ꓥꓳ꓿ ꓢꓯꓸ ꓔꓬ ꓢꓴ ꓡꓰ ꓑꓶꓸ ꓡꓰ ꓢꓲ ꓠꓬꓲ ꓟꓲꓽ ꓪꓴꓽ ꓗꓪ ꓡꓰ ꓐꓯ ꓙꓲ ꓡꓯꓽ ꓘꓳˍ ꓥꓳ꓿ ꓖꓳ ꓡꓱ ꓠꓬꓲ ꓐꓹ ꓐ ꓠꓯꓸꓼ ꓗꓪ ꓔꓲ ꓞꓲꓼ ꓔꓲ ꓑ ꓟ ꓢꓯꓼ ꓟꓬ ꓙꓳˍ ꓟ ꓡꓰ ꓐꓰ ꓮ ꓐꓲ ꓔꓯ ꓥ ꓟꓲ ꓒ ꓑꓲꓸ ꓖꓶ ꓔ ꓥ꓿ ꓖꓳ ꓡꓱ ꓠꓬꓲ ꓮ ꓐꓲ ꓙꓳ ꓢꓴ ꓠꓬ ꓡꓰ ꓐꓯ ꓢꓯꓼ ꓟꓬ ꓙꓳˍ ꓡꓳ꓿ ꓬꓳ-ꓦ ꓕꓳ ꓗꓪ ꓖꓶ ꓙꓳˍ ꓥꓳ꓾ ꓕꓲ ꓬꓳ-ꓦ ꓕꓳ ꓗꓪ ꓖꓶ ꓙꓳˍ ꓥꓳ ꓔꓯ꓿ ꓖꓳ ꓠꓬꓲ ꓮ ꓐꓲ ꓙꓳ ꓢꓴ ꓠꓬ ꓢꓯꓼ ꓟꓬ ꓙꓳˍ ꓡꓳ꓿ ꓠꓬꓲꓸ ꓠꓬꓲ ꓣꓳ ꓮꓽ ꓙꓵ ꓢꓴ ꓠꓬ ꓪꓴ-ꓢ ꓬꓲ ꓮ ꓐꓲ ꓔꓯ ꓘꓳ ꓣꓴ ꓟꓶ ꓢꓴ ꓥꓳ꓿ ꓖꓳ ꓡꓱ ꓠꓬꓲ ꓮ ꓔꓲꓸ ꓢꓯꓼ ꓖꓶ ꓡꓯꓽ ꓘꓳ ꓠꓲꓹ ꓫꓵˍ ꓟ ꓠꓬ ꓕꓽ ꓡꓲꓹ ꓩꓴ ꓗꓷ ꓡꓯ꓾ ꓕꓽ ꓡꓳꓸ ꓩꓴ ꓗꓷ ꓡꓯ꓿ ꓣꓳ ꓟꓸ ꓒ ꓠꓲ ꓧꓶꓸ ꓕꓯ ꓗꓪ ꓟꓸ ꓗꓴꓸ ꓙꓰ ꓢꓴ ꓘꓴ ꓠꓯꓸꓼ ꓗꓪ ꓣꓳ ꓑ ꓙꓽˍ ꓕꓯ ꓥ ꓟꓲ ꓬꓰ-ꓢꓴ ꓙꓲ-ꓢꓴ ꓠꓬ ꓠꓸ ꓔ ꓕꓲ ꓥ ꓟ ꓣꓳ ꓕꓱ ꓡꓱ ꓑ ꓙꓽ ꓪ ꓥꓳ꓾ ꓠꓴ ꓪꓽ ꓗꓷ ꓑ ꓙꓽ ꓪ ꓥꓳ ꓟ ꓥ꓿ ꓮ ꓔꓯ ꓦꓲ-ꓐꓬꓱ ꓕꓳ 4 ꓕꓱ 12 ꓝꓲꓸ ꓗꓪ ꓠꓬ ꓡꓰ ꓐꓯ꓾ ꓦꓲ-ꓐꓬꓱ ꓕꓳ 4 ꓕꓱ 12 ꓝꓲꓸ ꓗꓪ ꓪꓴ-ꓢ ꓐꓯ ꓘꓶ ꓠꓬ ꓡꓰ ꓐꓯ ꓢꓯꓸ ꓔꓬ ꓟ ꓐꓯ ꓘꓶ ꓥ ꓡꓳ꓿ ꓮ ꓠꓯ ꓪꓴ-ꓢ ꓐꓯ ꓘꓶ ꓠꓬ ꓢꓯꓸ ꓔꓬ ꓟ ꓐꓯ ꓘꓶ ꓥ ꓢꓲ ꓠꓬꓲ ꓚꓳ ꓐꓳ ꓚꓳ ꓐꓳ ꓣꓳ ꓬꓲ ꓠꓬ ꓕꓯ ꓠꓯ ꓬꓲ ꓤ ꓕꓲ ꓘꓶꓽ ꓗꓪ ꓐꓯ ꓠꓲ ꓢꓯꓸ ꓕꓴ ꓔꓬ ꓟ ꓥ ꓡꓳ ꓕꓱ ꓐꓯ꓿ ꓝꓮꓲ ꓟ-ꓕꓲ ꓕꓳ ꓶ ꓗꓪ ꓥ ꓟꓬ ꓡꓰ ꓐꓯ ꓪꓴ-ꓢ ꓐꓯ ꓘꓶ ꓠꓬ ꓤ ꓫꓵꓸ ꓡꓰ ꓐꓰ ꓥ ꓐꓯ꓿ ꓔꓲ ꓗꓪ ꓖꓶ ꓔꓲ ꓗꓪ ꓠꓬ ꓡꓰ ꓐꓯ ꓪꓴ-ꓢ ꓐꓯ ꓘꓶ ꓠꓬ ꓢꓯꓸ ꓕꓴ ꓔꓬ ꓟ ꓥ ꓐꓰ꓿ ꓖꓳ ꓠꓬꓲ ꓪꓴ-ꓢ ꓐꓯ ꓘꓶ ꓕꓱ ꓡꓱ ꓚ ꓗꓷ ꓥꓳ ꓐꓯ ꓠꓬ ꓟꓽ ꓡꓳꓸ ꓟꓽ ꓓꓴ ꓕꓱ ꓡꓱ ꓟꓽ ꓔꓬ꓿ ꓢꓯꓸ ꓕꓴ ꓔꓬ ꓐꓯ ꓕꓽ ꓡꓰ ꓥ ꓟꓲꓽ ꓬꓰ ꓔꓬ ꓫꓵ꓿ ꓖꓳ ꓡꓱ ꓥ ꓮ ꓡꓲ ꓥ ꓟꓲ ꓕꓲ ꓠꓬꓲ ꓠꓬ ꓣꓳ ꓡ ꓥꓳ ꓟ ꓥ꓾ ꓬꓲ ꓢꓶꓽ ꓓꓱꓼ ꓡ ꓥꓳ ꓟꓽ ꓡ ꓥꓳ꓿ ꓠꓬꓲꓸ ꓠꓬꓲ ꓠꓴ ꓥ ꓟꓲ ꓪꓴ-ꓢ ꓐꓯ ꓘꓶ ꓗꓪ ꓐꓰ ꓛꓳꓽ ꓒꓯꓹ ꓕꓲ ꓣꓳ ꓔꓯ ꓠꓴ ꓘꓶꓸ ꓖꓶ ꓠꓬꓲ ꓮ ꓔꓲ ꓤ ꓟꓸ ꓖꓶ꓿ ꓮ ꓟꓶ ꓢ ꓠꓴ ꓔꓯ ꓛꓲ ꓠꓬꓲ ꓗꓪ ꓐꓰ ꓓꓶꓽ ꓡ ꓗꓪ ꓛꓲ ꓒꓳꓹ ꓔꓳꓹ ꓡ ꓐꓯˍ ꓟꓲ ꓕꓲ ꓠꓬꓲ ꓙꓳˍ ꓠꓬ ꓮ ꓡꓲ ꓗꓷ ꓡꓰ ꓪꓴ-ꓢ ꓬꓲ ꓤ ꓠꓱ ꓡꓰ ꓒꓬꓱꓼ ꓡ꓿ ꓮ ꓫꓵ ꓐꓴ ꓓꓴ ꓪꓴ-ꓢ ꓐꓯ ꓘꓶ ꓠꓬ ꓢꓯꓸ ꓕꓴ ꓔꓬ ꓝꓮꓲ ꓟꓽ ꓞꓲ ꓠꓬꓲ ꓛꓱꓽ ꓬꓲ ꓞꓲꓼ ꓠꓬꓲ ꓙꓳˍ ꓟ ꓮ ꓕꓽ ꓥ ꓔ ꓑꓳꓸ ꓕꓯꓽ ꓢꓲ ꓗꓪ ꓡꓰ ꓐꓯˍ ꓕꓯꓹ ꓟ ꓥ ꓡꓳ ꓕꓱ ꓐꓯˍ ꓟ꓿ ꓖꓳ ꓡꓱ ꓠꓬꓲ ꓕꓱ ꓗꓪ ꓪꓴ-ꓢ ꓟꓲꓽ ꓬꓰ ꓢꓴ ꓖꓳ ꓡꓱ ꓥꓳ ꓟ ꓥ꓿ ꓕꓱ ꓗꓪ ꓓꓳꓹ ꓓꓳꓹ ꓕꓱ ꓡꓱ ꓚ ꓔꓬ ꓐꓯ ꓶ ꓚ ꓢꓴ ꓔꓯ ꓡꓰ ꓟꓽ ꓬꓯꓼ ꓬꓯꓼ ꓡꓳ꓿ ꓬꓲꓼ ꓤ ꓬꓲꓼ ꓤ ꓐꓴ ꓠꓬꓲ ꓢꓲ ꓕꓯ ꓔ ꓟ ꓪꓴ-ꓢ ꓐꓯ ꓘꓶ ꓥ꓿ ꓕꓲ ꓧꓪꓹ ꓕꓲ ꓧꓪꓹ ꓣꓳ ꓐꓯ ꓗꓴ ꓮ ꓘꓶꓸ ꓕꓱ ꓡꓱ ꓐꓯ ꓗꓴ ꓟ ꓥ꓿ ꓚꓳ ꓒꓯꓹ ꓡꓰ ꓕꓲ ꓠꓬꓲ ꓗꓸ ꓩꓴ ꓕꓽ ꓡꓰ ꓐꓯ ꓣꓳ ꓔꓯ ꓢ ꓠꓬꓲ ꓢꓲ ꓜꓯꓼ ꓐꓳ ꓕꓱ ꓬꓲ ꓔꓯ ꓕꓲ ꓠꓬꓲ ꓜꓯꓼ ꓢꓲ ꓥ꓿ ꓣꓳ ꓔꓯ ꓠꓽ ꓢ ꓠꓬꓲ ꓢ ꓠꓬꓲ ꓟ ꓔꓳꓹ ꓘꓴ ꓗꓷ ꓔꓳꓹ ꓟꓽ ꓘꓴ ꓠꓽ ꓔ ꓟ ꓥ꓿ ꓐꓯ ꓠꓲꓹ ꓫꓵ ꓟ ꓕꓱ ꓟ ꓠꓬ ꓪꓴ-ꓢ ꓐꓯ ꓘꓶ ꓕꓱ ꓟ ꓠꓬ ꓮꓽ ꓟ ꓔꓯ ꓥ ꓟꓬ ꓡꓰ ꓥ ꓟꓽ ꓢꓲ ꓟꓽ ꓒꓯꓼ ꓐꓯ ꓟꓴ ꓘꓶꓽ ꓠꓽ ꓔ ꓥ ꓟꓲ ꓕꓳ ꓥꓳ ꓥ ꓟ ꓥ꓿ ꓢꓯꓼ ꓟꓬ ꓖꓶ ꓠꓽ ꓔ ꓖꓶ ꓥꓳ ꓥ ꓟ ꓥ꓿ ꓐꓯ ꓠꓲꓹ ꓫꓵ ꓟ ꓕꓱ ꓟ ꓠꓬ ꓕꓯ ꓟ ꓐꓯ ꓘꓶ ꓥꓳ ꓐꓯ ꓠꓬ ꓮ ꓡꓲ ꓕꓲ ꓛꓱꓽ ꓗꓪ ꓥ ꓟꓲ ꓮꓽ ꓘꓶꓸ ꓞꓰꓽ ꓔ ꓟ ꓑꓶꓸ ꓓꓴ ꓠꓬꓲ ꓮꓽ ꓟ ꓔꓯ ꓥ ꓟꓲ ꓬꓯꓼ ꓥ ꓐꓯ ꓓꓴ ꓟ ꓝꓮꓲ ꓟꓽ ꓢꓲ ꓶꓻ ꓟꓬ ꓙꓳ ꓬꓲ ꓦ ꓙꓳ ꓬꓲ ꓝꓲꓸ ꓬꓲ ꓪꓴꓽ ꓑꓲ ꓮꓽ ꓙꓵ ꓡꓱꓸꓼ ꓔꓯ ꓡꓰ ꓐꓯ ꓗꓸ ꓙ ꓙꓲ ꓐ ꓡ ꓥ꓾ ꓗꓸ ꓓꓴꓽ ꓡꓰ ꓘꓴꓽˍ ꓥ ꓐꓰ ꓥ ꓡꓳ꓿ ꓬꓲꓼ ꓤ ꓠꓬꓲ ꓤ ꓐꓴ ꓕꓲ ꓧꓪꓹ ꓕꓲ ꓧꓪꓹ ꓣꓳ ꓓꓵꓽ ꓙ ꓠꓬꓲ ꓡꓯ꓿ ꓪꓴ-ꓢ ꓐꓯ ꓘꓶꓽ ꓑ ꓙꓽ ꓡꓲ ꓕꓯ ꓕꓲ ꓧꓪꓹ ꓕꓲ ꓧꓪꓹ ꓡ ꓞꓳ ꓕꓲ ꓣꓳ ꓣꓳ ꓮ ꓡꓲ ꓗꓹ ꓠꓬꓲ ꓟ ꓠꓽ ꓣꓳ ꓫꓵꓽ ꓟꓽ ꓦ ꓡꓱ ꓟꓽ ꓓ꓾ ꓬꓰ-ꓢꓴ ꓔꓯ ꓟꓽ ꓘꓳ ꓣꓴ ꓟꓽ ꓓ ꓥ꓾ ꓪꓴ-ꓢ ꓔꓯ ꓟꓽ ꓦ ꓡꓱ ꓟꓽ ꓓ꓿ ꓕꓲ ꓡꓱ ꓫꓵꓽ ꓖꓶ ꓠꓴ ꓟꓳꓻ ꓝꓪ ꓓꓴ ꓟꓽ ꓥ꓾ ꓟꓳꓻ ꓝꓪ꓿ ꓮ ꓟꓶ ꓔꓲ ꓝꓮꓲ ꓔꓲ ꓝꓮꓲ ꓪꓽ ꓘꓴ ꓡꓯ ꓐꓰ ꓫꓬꓼ ꓠꓯ ꓟꓽ ꓥ꓿ ꓐꓯ ꓠꓲꓹ ꓫꓵˍ ꓟ ꓕꓱ ꓟ ꓠꓬ ꓪꓴ-ꓢ ꓐꓯ ꓘꓶꓽ ꓑ ꓙꓽ ꓡꓰ ꓪꓴ-ꓢ ꓐꓯ ꓘꓶꓽ ꓠꓬ ꓟꓽ ꓥ꓿ ꓶꓻ ꓟꓬ ꓙꓳ ꓦ ꓙꓳ ꓬꓲ ꓝꓲꓸ ꓬꓲ ꓮꓽ ꓙꓵ ꓔꓯ ꓙꓽ ꓙꓰˍ ꓟ ꓐꓯ ꓘꓶꓽ ꓥ ꓡꓳ꓿ ꓪꓽ ꓠꓬꓲ ꓖꓴ ꓡꓰ ꓟ ꓐꓯ ꓘꓶꓽ ꓥꓳ꓿ ꓮ ꓕꓽ ꓕꓯꓽ ꓢꓲ ꓕꓯ ꓟ ꓐꓯ ꓘꓶꓽ ꓥ꓿ ꓮ ꓡꓲ ꓠꓬꓲ ꓮ ꓔꓳ ꓔꓳ ꓠꓬ ꓠꓶꓽ ꓶꓻ ꓠꓶꓽ ꓟꓽ ꓓ ꓟ ꓮ ꓕꓽ ꓗꓶꓸ ꓕꓲ ꓡ ꓔꓴ ꓟ ꓕꓲ ꓠꓶꓽ ꓶꓻ ꓐꓯ ꓠꓬ ꓗꓷ ꓡꓰ ꓬꓲ ꓣꓳ ꓔꓯ ꓶꓻ ꓡ ꓥꓳ꓿ ꓮ ꓠꓬꓲ ꓪꓴ-ꓢ ꓐꓯ ꓘꓶꓽ ꓣꓳ ꓑ ꓙꓽ ꓪ ꓡꓰ ꓕꓯ ꓐꓯ ꓠꓲꓹ ꓫꓵˍ ꓟ ꓕꓱ ꓟ ꓠꓬ ꓣꓳ ꓠꓬ ꓪꓴ-ꓢ ꓐꓯ ꓘꓶꓽ ꓠꓯꓸꓼ ꓗꓪ ꓙꓳˍ ꓟ ꓫꓱ ꓫꓱˍ ꓐꓰ ꓛꓳ ꓠꓹ ꓟ ꓕꓱ ꓟ ꓥ ꓟꓲ ꓠꓸ ꓟ ꓕꓲ ꓕꓲ ꓥꓳ ꓐꓯ ꓓꓴ ꓟ꓿ ꓮ ꓠꓬꓲ 2 ꓕꓲ-ꓟꓳ-ꓕꓲ-ꓣꓳ ꓕꓳ 3 ꓕꓱ 16 ꓝꓲˍ ꓐꓰ 17 ꓝꓲꓸ ꓗꓪ ꓠꓬ ꓪꓴ-ꓢ ꓢꓲꓽ ꓫꓬ ꓕꓳ ꓮꓽ ꓚꓵ ꓠꓬ ꓪꓴ-ꓢ ꓡꓰ ꓡꓰ ꓐꓯ ꓢꓯꓼ ꓦ ꓧꓳꓽ ꓖꓶ ꓔ ꓟ ꓥ ꓟ ꓑꓶꓸ ꓓꓴ ꓢꓯꓸ ꓔꓬ ꓟ ꓐꓯ ꓘꓶꓽ ꓐꓯˍ ꓟ ꓕꓱ ꓕꓲ ꓟ ꓥ ꓪ꓿ ꓪꓴ-ꓢ ꓡꓰ ꓢꓯꓼ ꓦ ꓧꓳꓽ ꓖꓶ ꓔ ꓟ ꓝꓮꓲ ꓕꓲ ꓫꓵꓽ ꓙꓳˍ ꓮ ꓟ ꓥ꓿ ꓝꓮꓲ ꓮ ꓟ ꓔꓯ ꓢꓯꓼ ꓦ ꓧꓳꓽ ꓖꓶ ꓔ꓿ ꓮ ꓓꓯ ꓓꓯ ꓞꓳ ꓤ ꓔꓯ ꓐꓯ ꓡꓰ ꓐꓯ ꓟꓽ ꓥ꓿ ꓕꓲ ꓡꓰ ꓕꓲ ꓡꓰ ꓡꓳꓸ ꓟꓳˍ ꓥ꓿ ꓖꓳ ꓠꓬꓲ ꓪꓴ-ꓢ ꓡꓰ ꓢꓯꓼ ꓧꓳꓽ ꓔ ꓟ ꓥ ꓡꓳ ꓐꓯ ꓕꓯ ꓠꓬ ꓪꓴ-ꓢ ꓐꓯ ꓘꓶꓽ ꓕꓱ ꓟ ꓠꓬ ꓢꓯꓸ ꓔꓬ ꓟ ꓐꓯ ꓘꓶꓽ ꓥ ꓪ ꓫꓵ ꓥ ꓟꓽ ꓥ꓿ ꓮ ꓟꓽ ꓐꓳ ꓠꓬꓲ ꓪꓴ-ꓢ ꓐꓯ ꓘꓶꓽ ꓔꓯ ꓘꓳ ꓣꓴ ꓟꓶ ꓢꓴ ꓡꓰ ꓢꓯꓸ ꓔꓬ ꓐ ꓡ ꓥꓳ꓿ ꓠꓴ ꓔꓯ ꓟꓲ ꓠꓯ ꓗꓪ ꓔꓳ ꓟꓽ ꓡꓳ ꓔ ꓬꓲ ꓟꓽ ꓗꓷ ꓔꓲ ꓬꓲ ꓥ ꓟꓽ ꓥ꓿ ꓖꓳ ꓢꓯꓸ ꓔꓬ ꓟ ꓐꓯ ꓘꓶꓽ ꓔꓯ ꓘꓳ ꓣꓴ ꓟꓶ ꓢꓴ ꓠꓬ ꓣꓳ ꓥ ꓟꓲ ꓕꓲ ꓞꓲꓼ ꓕꓲ ꓑ ꓢꓯꓸ ꓔꓬ ꓪ ꓥꓳ꓿ ꓮ ꓟꓯ꓿ ꓖꓳ ꓟ ꓐꓳ ꓠꓬꓲ ꓠꓬꓲ ꓣꓳ ꓕꓲ ꓡꓰ ꓢꓯꓼ ꓕꓴ ꓔꓬ ꓟ ꓥ ꓟꓽ ꓥ ꓗꓷ ꓬꓲ ꓙꓽ ꓬꓲ ꓙꓽ꓿ ꓠꓴ ꓕꓲ ꓞꓲꓼ ꓕꓲ ꓑ ꓟ ꓗꓪ ꓔꓬ ꓠꓹ ꓟ ꓕꓲ ꓞꓲꓼ ꓕꓲ ꓑ ꓗꓪ ꓙꓰ ꓠꓹ ꓟ ꓪꓴ-ꓢ ꓐꓯ ꓘꓶꓽ ꓣꓳ ꓢꓳꓸ ꓟ ꓟꓽ ꓥ꓿ ꓪꓴ-ꓢ ꓐꓯ ꓘꓶꓽ ꓔꓯ ꓣꓳ ꓘꓳ ꓣꓴ ꓟ ꓟꓽ ꓥ ꓬꓲ ꓙꓽ ꓬꓲ ꓙꓽ ꓐꓳ꓿ ꓥ ꓡꓳ꓿ ꓦ ꓦ ꓟꓳꓸ ꓟꓳꓸ ꓕꓽ ꓗꓷ ꓡꓰ ꓝꓲ ꓡꓯ꓿ ꓮ ꓟꓶ ꓟ ꓦꓬꓼ ꓠꓬꓲ ꓠꓬ ꓮꓸ ꓫꓵ ꓦꓬꓼ ꓠꓬꓲ ꓐꓯ ꓟꓸ ꓒ ꓐꓴ ꓠꓬ ꓮꓽ ꓘꓶꓸ ꓚ ꓟ ꓗꓪ ꓬꓲ ꓟꓶ ꓣꓱꓽ ꓛꓰ ꓕꓲ ꓡꓶꓸ ꓥ ꓐꓯ ꓠꓴ ꓟ ꓟꓽ ꓥ꓿ ꓬꓲ ꓮ ꓕꓯ ꓟꓲ ꓕꓲ ꓡꓰ ꓢꓲ ꓬꓰ ꓕꓳ ꓪ ꓟꓲ ꓕꓲ ꓡꓰ ꓢꓲ ꓬꓰ ꓕꓳ ꓪ ꓚꓳ ꓥ ꓟꓲ ꓣꓳ ꓕꓱ ꓡꓱ ꓑ ꓙꓽ ꓟ ꓥꓳ꓿ ꓝꓮꓲ ꓟꓽ ꓞꓲ ꓞꓳ ꓤ ꓠꓲꓹ ꓟ ꓥꓪ ꓓꓵꓽ ꓙꓽ ꓟ ꓚꓴꓽ ꓬꓲꓹ ꓔꓯ ꓮ ꓡꓲ ꓐꓯ ꓐꓯ ꓞꓶꓹ ꓐ ꓡ ꓥ꓿ ꓟꓲ ꓟꓲ ꓞꓳ ꓤ ꓙꓲ ꓠꓬ ꓣꓳ ꓓꓵꓽ ꓙꓽ ꓟ ꓔꓯ ꓣꓳ ꓠꓴ ꓐꓯ ꓞꓶꓹ ꓐ ꓡ꓿ ꓐꓯ ꓞꓶꓹ ꓐ ꓟ ꓐ ꓡ꓾ ꓐꓯ ꓞꓶꓹ ꓟ ꓐ ꓡ꓿ ꓣꓳ ꓠꓲꓹ ꓟ ꓗꓪ ꓓꓵꓽ ꓙꓽ ꓟ ꓚꓴꓽ ꓬꓲꓹ ꓮꓽ ꓙꓵ ꓔꓯ ꓐꓯ ꓞꓶꓹ ꓐ ꓡ ꓐꓯ ꓟ ꓮꓸ ꓫꓵ ꓔꓯ ꓐꓯ꓾ ꓠꓴ ꓠꓲꓹ ꓟ ꓗꓪ ꓥꓪ ꓠꓲꓹ ꓟ ꓗꓪ ꓓꓵꓽ ꓙꓽ ꓔ ꓟ ꓣꓳ ꓠꓲꓹ ꓟ ꓗꓪ ꓗꓶ ꓔ ꓟ ꓮꓽ ꓙꓵ ꓔꓯ ꓐꓯ ꓞꓶꓹ ꓐ ꓡ ꓢꓴ ꓥꓳ꓿ ꓣꓳ ꓠꓲꓹ ꓘꓳ ꓫꓱ ꓫꓱ ꓗꓪ ꓟꓽ ꓪꓳꓹ ꓐꓰ ꓚꓴꓽ ꓬꓲꓹ ꓓꓶꓽ ꓔ ꓡ ꓐꓯˍ ꓟꓲ ꓪꓴ-ꓢ ꓠꓬ ꓮꓽ ꓚꓵ ꓟꓳꓻˍ ꓟ ꓑꓶꓸ ꓓꓴ ꓠꓬꓲ ꓣꓳ ꓚꓴꓽ ꓬꓲꓹ ꓮꓽ ꓙꓵ ꓔꓯ ꓥ ꓟꓲ ꓬꓲ ꓢꓷꓸˍ ꓡꓳ꓿ ꓬꓲ ꓐꓯ ꓞꓶꓹ ꓐ ꓡ꓿ ꓡ ꓞꓳ ꓠꓬ ꓕꓲ ꓧꓪꓹ ꓕꓲ ꓧꓪꓹ ꓣꓳ ꓚꓲ ꓛꓬ ꓗꓪ ꓐꓰ ꓚꓴꓽ ꓬꓲꓹ ꓮꓽ ꓘꓶꓸ ꓓꓶꓽ ꓠꓲꓹ ꓫꓵˍ ꓥ ꓟꓽ ꓥ꓿ ꓣꓳ ꓚꓲ ꓛꓬ ꓠꓲꓹ ꓡꓶꓽ ꓮꓽ ꓘꓶꓸ ꓬꓰ ꓠꓲꓹ ꓫꓵˍ꓿ ꓖꓳ ꓡꓱ ꓥ ꓟꓲ ꓪꓴ-ꓢ ꓠꓲꓹ ꓡꓶꓽ ꓟꓽ ꓐ ꓥꓳ ꓐꓯ ꓠꓬ ꓟꓽ ꓒꓬꓱꓼ ꓡ꓿ ꓖꓳ ꓟ ꓑꓳꓸ ꓓꓴ ꓠꓬꓲ ꓪꓴ-ꓢ ꓠꓬ ꓕꓲ ꓗꓪ ꓐꓯˍ ꓟ ꓐꓰ ꓣꓳ ꓚꓴꓽ ꓬꓲꓹ ꓮꓽ ꓙꓵ ꓔꓯ ꓐꓯ ꓞꓶꓹ ꓐ ꓡ ꓢꓴ ꓟꓳꓻ ꓐ ꓡ ꓢꓴ ꓥ ꓟ ꓥꓳ꓿ ꓟꓸ ꓟꓲ ꓕꓱ ꓟ ꓗꓪ ꓐꓰ ꓣꓳ ꓕꓱ ꓡꓱ ꓡꓳꓸ ꓟꓳˍ ꓥ꓿ ꓝꓮꓲ ꓕꓲ ꓗꓪ ꓪꓴ-ꓢ ꓐꓯ ꓘꓶ ꓠꓬ ꓪꓴ-ꓢ ꓡꓰ ꓢꓯꓼ ꓧꓳꓽ ꓔ ꓟ ꓥ ꓢꓲ ꓕꓲ ꓮꓸ ꓫꓵ ꓙꓲ ꓖꓴ ꓙꓳˍ꓾ ꓟꓸ ꓟꓲ ꓟꓸ ꓟ ꓗꓪ ꓙꓲ ꓖꓴ ꓙꓳˍ ꓐꓳ꓿ ꓬꓲꓼ ꓤ ꓠꓬꓲ ꓤ ꓐꓴ ꓪꓴ-ꓢ ꓟꓲꓽ ꓬꓰ ꓢꓴ ꓖꓶ ꓪꓴ-ꓢ ꓐꓯ ꓘꓶ ꓮꓽ ꓘꓶꓸ ꓢꓳ ꓪ꓿ ꓣꓳ ꓡꓰ ꓘꓴ ꓜꓲ ꓞꓳ ꓡꓰ ꓮꓽ ꓘꓶꓸ ꓢꓳ ꓪ꓿ ꓖꓳ ꓠꓬꓲ ꓟꓸ ꓒ ꓠꓲ ꓐꓯ ꓕꓯ ꓣꓳ ꓑ ꓙꓽˍ ꓟ ꓗꓪ ꓪꓴ-ꓢ ꓟꓲꓽ ꓬꓰ ꓢꓴ ꓶꓼ ꓓꓳ ꓫꓱꓹ ꓓꓳ ꓒꓬꓱ ꓙꓰˍ ꓟ ꓟꓸ ꓒ ꓠꓲ ꓥꓳ ꓐꓯ꓿ ꓠꓴ ꓪꓽ ꓡꓰ ꓢꓳ ꓪ꓿ ꓘꓴ ꓜꓲ ꓞꓳ ꓐꓴ ꓢꓲ ꓤ ꓐꓴ ꓥ ꓡꓳ ꓐꓯˍ ꓟ ꓮ ꓠꓱ ꓔꓯ ꓬꓲ-ꓢꓷ-ꓡꓰ ꓐꓴ ꓟꓽ ꓥ꓾ ꓬꓴ-ꓔ ꓡ ꓞꓳ ꓐꓴ ꓬꓰ-ꓢꓴ ꓔꓯ ꓦ ꓡꓱ ꓢꓴ ꓐꓴ ꓘꓶꓻ ꓙꓬ ꓕꓯ ꓒꓬꓱ ꓙꓰˍ ꓟ ꓗꓪ ꓐꓰ ꓕꓲ ꓞꓹ ꓕꓲ ꓞꓹ ꓕꓲ ꓞꓹ ꓕꓲ ꓞꓹ ꓟ ꓢꓲ ꓠꓲ ꓶꓼ ꓓꓳ ꓫꓱꓹ ꓓꓳ ꓟꓲꓽ ꓬꓰ ꓢꓴ ꓖꓶ ꓪꓴ-ꓢ ꓟꓸ ꓒ ꓙꓳ ꓙꓳ ꓖꓶ ꓟꓽ ꓥ ꓟ ꓕꓲ ꓗꓪ ꓣꓳ ꓕꓱ ꓡꓱ ꓢꓳ ꓪ ꓟꓽ ꓥ꓿ ꓣꓳ ꓖꓶ ꓥꓳ ꓕꓲ ꓥꓪ ꓐꓯ ꓣꓳ ꓖꓶ ꓖꓳ ꓡꓱ ꓶꓼ ꓓꓳ ꓫꓱꓹ ꓓꓳ ꓬꓰ ꓐ ꓡ ꓠꓹ ꓟ ꓠꓬ ꓣꓳ ꓮ ꓡꓲ ꓬꓰ ꓪ꓿ ꓪꓴ-ꓢ ꓐꓯ ꓘꓶ ꓢꓴ ꓠ ꓗꓹ ꓡꓳ꓿ ꓣꓳ ꓕꓲ ꓜꓴ ꓟ ꓢ ꓠꓬꓲ ꓢꓴ ꓔꓳ ꓫꓬ ꓠꓲ ꓕꓲ ꓠꓽ ꓟ ꓗꓪ ꓥꓪ ꓙꓵꓻ ꓛꓲ ꓔꓲ ꓣꓳ ꓢꓯꓼ ꓕꓴ ꓠꓹ ꓔ ꓡꓰ ꓟꓽ ꓢꓷ ꓟ ꓥ꓿ ꓟꓸ ꓟꓲ ꓣꓳ ꓢꓳ ꓪ ꓔꓯ ꓣꓳ ꓥ ꓟꓲ ꓢꓯꓼ ꓕꓴ ꓠꓹ ꓟ ꓥ ꓣꓳ ꓐꓱ ꓶ ꓧꓪ ꓛꓲ ꓓꓴ ꓙꓳ ꓟ ꓙꓳ ꓬꓲ ꓤ ꓬꓲ ꓤ ꓐꓴ ꓧꓪ ꓛꓲ ꓓꓴ ꓙꓳ ꓥ꓿ ꓝꓮꓲ ꓟꓽ ꓞꓲ ꓪꓴ-ꓢ ꓐꓯ ꓘꓶ ꓠꓬ ꓝꓮꓲ ꓟꓽ ꓞꓲ ꓠꓬ ꓛꓬ ꓟ ꓥꓪ ꓟ ꓔꓯ ꓖꓳ ꓟ ꓖꓶ ꓟ ꓐꓱ ꓶ ꓣꓱꓽ ꓬꓯꓼ ꓥ꓿ ꓪꓴ-ꓢ ꓐꓯ ꓘꓶ ꓣꓳ ꓢꓳ ꓪ ꓕꓯ ꓪꓴ-ꓢ ꓐꓯ ꓘꓶ ꓣꓳ ꓑ ꓙꓽ ꓪ ꓕꓯ ꓣꓳ ꓫꓱꓹ ꓟ ꓛꓸ ꓔ ꓟ ꓥꓳ꓾ ꓣꓳ ꓫꓱꓹ ꓟꓽ ꓜꓳꓽ ꓟ ꓥ ꓟꓽ ꓥ꓿ ꓠꓴ ꓪꓽ ꓔꓯ ꓟꓽ ꓜꓯꓼ ꓖꓯ ꓥꓪ ꓔꓯ ꓕꓲ ꓪꓽ ꓧꓪ ꓘꓶꓸ ꓜꓯꓼ꓿ ꓬꓲ ꓟꓽ ꓑꓬ ꓟ ꓬꓲ ꓡꓯꓼ ꓟꓽ ꓛꓵ ꓟ ꓟꓽ ꓥ꓾ ꓬꓲ ꓥꓳꓽ ꓡꓰ ꓟ ꓬꓲ ꓘꓳꓻ ꓡꓰ ꓟ ꓥꓳ꓿ ꓕꓲ ꓧꓪꓹ ꓕꓲ ꓧꓪꓹ ꓣꓳ ꓣꓳ ꓕꓲ ꓜꓴ ꓟ ꓕꓲ ꓧꓪꓹ ꓕꓲ ꓧꓪꓹ ꓕꓲ ꓧꓪꓹ ꓡꓰ ꓮꓽ ꓘꓶꓸ ꓮ ꓔꓲ ꓔꓲ ꓟꓶ ꓔꓯ ꓥ ꓬꓰ ꓡꓯꓼ ꓒꓯꓹ ꓝꓸ ꓔ ꓗꓪ ꓡꓰ ꓕꓲ ꓧꓶꓸ ꓧꓶꓸ ꓠꓽ ꓮ ꓔꓲ ꓮꓸ ꓫꓵ ꓐꓯ ꓕꓯ ꓥꓳ ꓐꓯ ꓑ ꓦ ꓔꓲ ꓔꓲ ꓡꓰ ꓙꓳ ꓡ ꓙꓳ ꓡ ꓔ꓿ ꓖꓳ ꓠꓬꓲ ꓪꓴ-ꓢ ꓐꓯ ꓘꓶ ꓣꓳ ꓢꓷꓸ ꓡꓰ ꓕꓯ ꓠꓬ ꓪꓴ-ꓢ ꓟꓽ ꓠꓵ ꓟ ꓥ꓾ ꓪꓴ-ꓢ ꓠꓲꓹ ꓒꓳꓹ ꓟ꓾ ꓪꓴ-ꓢ ꓟꓽ ꓗꓹ ꓛꓲ ꓟ ꓥ ꓟꓲ ꓢꓷꓸ ꓡ ꓡꓳ꓿ ꓢꓷꓸ ꓡ ꓕꓯ ꓣꓳ ꓮ ꓡꓲ ꓬꓰ ꓐ ꓡ꓾ ꓜꓽ ꓟꓳ ꓐ ꓡ꓾ ꓧꓪꓸ ꓛꓲ ꓐ ꓡ꓾ ꓞꓳ ꓢꓲꓽ ꓬꓰ ꓐ ꓡ ꓥ ꓟꓽ ꓥ꓿ ꓔꓯ ꓟꓽ ꓞꓲ ꓪꓴ-ꓢ ꓔꓯ ꓔꓱꓹ ꓔꓱꓹ ꓐꓰ ꓦ ꓡꓱ ꓗꓴꓸ ꓡ ꓥ꓿ ꓖꓳ ꓟ ꓑꓳꓸ ꓓꓴ ꓪꓴ-ꓢ ꓐꓯ ꓘꓶ ꓠꓬ ꓟꓽ ꓢꓳ ꓟꓽ ꓓ ꓟ ꓥꓳ꓿ ꓝꓮꓲ ꓟꓽ ꓞꓲ ꓔꓱꓹ ꓡꓰ ꓝꓲ ꓟ ꓐꓱ ꓶ ꓔꓯ ꓔꓱꓹ ꓡꓰ ꓝꓲ ꓟ ꓐꓱ ꓶ ꓣꓱꓽ ꓬꓯꓼ ꓥ꓿ ꓔꓱꓹ ꓜꓳꓽ ꓟ ꓗꓪ ꓜꓻ ꓓꓰꓽ ꓡꓰ ꓝꓲ ꓠꓹ ꓟ ꓣꓱꓽ ꓬꓯꓼ ꓥ꓿ ꓝꓲ ꓓꓴ ꓒꓳ-ꓡꓳ ꓠꓲ ꓬꓲ ꓶꓼ ꓓꓳ ꓫꓱꓹ ꓓꓳ ꓟꓸ ꓟ ꓗꓪ ꓥ ꓟꓲ ꓥꓪ ꓠꓬ ꓔꓷꓹ ꓓꓰ ꓗꓪ ꓔꓷꓹ ꓡꓯꓽ ꓘꓳ ꓔꓬ ꓥ꓿ ꓡꓯꓽ ꓫꓵ ꓡꓯꓽ ꓫꓵ ꓪꓴ-ꓢ ꓐꓯ ꓘꓶ ꓗꓪ ꓐꓰ ꓮ ꓡꓲ ꓐꓯ ꓜꓻ ꓓꓰꓽ ꓡꓰ ꓝꓲ ꓥ ꓐꓰ꓿ ꓖꓳ ꓟ ꓑꓳꓸ ꓓꓴ ꓠꓬꓲꓸ ꓠꓬꓲ ꓦ ꓗꓪ ꓪꓴꓽ ꓡ ꓟꓳꓻ ꓡ ꓠꓹ ꓟ ꓥ ꓐꓲ ꓜꓲꓼ ꓡꓰ ꓠꓹ ꓟ ꓕꓱ ꓟ ꓠꓬ ꓪꓴ-ꓢ ꓐꓯ ꓘꓶ ꓠꓯꓸꓼ ꓗꓪ ꓡꓰ ꓙꓳ꓿ ꓪꓴ-ꓢ ꓐꓯ ꓘꓶ ꓔꓯ ꓣꓳ ꓡꓯꓼ ꓫꓵ ꓢꓴ ꓡꓯꓼ ꓫꓵ ꓥꓳ꓿ ꓔꓷꓹ ꓓꓰ ꓗꓪ ꓔꓷꓹ ꓔꓬ ꓟ ꓡꓰ ꓐꓰ ꓔꓷꓹ ꓓꓰ ꓗꓪ ꓔꓷꓹ ꓢꓴ ꓮꓽ ꓙꓵ ꓠꓬ ꓟꓽ ꓛꓲ ꓕꓯ ꓡꓰ ꓜꓻ ꓓꓰꓽ ꓔ ꓕꓯ ꓢꓯꓸ ꓡꓰ ꓔꓷꓹ ꓐ ꓡ ꓥꓳ꓿ ꓠꓬꓲꓸ ꓠꓬꓲ ꓣꓳ ꓦ ꓙ ꓖꓴ ꓗꓪ ꓡꓯꓼ ꓫꓵ ꓡꓯꓼ ꓫꓵ ꓫꓱꓽ ꓔꓬ ꓟ ꓘꓴꓽ ꓠꓯꓸꓼ ꓗꓪ ꓜꓻ ꓓꓰꓽ ꓡꓰ ꓠꓹ ꓟ ꓠꓬ ꓣꓳ ꓜꓻ ꓓꓰꓽ ꓡꓰ ꓠꓹ ꓟ ꓠꓬ ꓣꓳ ꓮꓸ ꓫꓵ ꓢꓳ ꓔꓬ꓾ ꓪꓴ-ꓢ ꓐꓯ ꓘꓶ ꓢꓳ ꓔꓬ ꓥ꓿ ꓪꓴ-ꓢ ꓐꓯ ꓘꓶ ꓠꓬ ꓮꓽ ꓘꓶꓸ ꓪꓽ ꓠꓬꓲˍ ꓟ ꓥ꓿ ꓙꓲˍ ꓟ ꓟꓽ ꓙꓲˍ ꓟ ꓔꓯ ꓖꓶ ꓟꓳꓻ ꓐ ꓡ ꓝꓲ꓾ ꓔꓱꓹ ꓡꓰ ꓝꓲ꓾ ꓔꓱꓹ ꓜꓳꓽ ꓡꓰ ꓝꓲ꓾ ꓜꓻ ꓓꓰꓽ ꓡꓰ ꓝꓲ꓾ ꓝꓮꓲ ꓟꓽ ꓞꓲ ꓚꓳ ꓐꓳ ꓕꓱ ꓡꓱ ꓡꓳꓸ ꓠꓬꓹ ꓕꓯ ꓠꓯ ꓙꓲˍ ꓟ ꓟꓲꓽ ꓥ ꓕ ꓑꓳꓸ ꓗꓪ ꓬꓰ ꓠꓹ ꓟ ꓐꓰ ꓠꓬꓲꓸ ꓠꓬꓲ ꓣꓳ ꓦ ꓡꓱ ꓢꓴ ꓐꓴ ꓬꓲ ꓢꓲ ꓤ ꓐꓴ ꓙꓽ ꓖꓶ ꓖꓴ ꓡꓰ ꓝꓲ ꓠꓹ ꓟ ꓕꓱ ꓟ ꓠꓬ ꓪꓴ-ꓢ ꓢꓲꓽ ꓬꓰ ꓕꓳ ꓪꓴ-ꓢ ꓐꓯ ꓘꓶ ꓬꓲꓼ ꓬꓰ ꓥ ꓐꓯ ꓓꓴ ꓟ 1 ꓕꓲ-ꓟꓳ-ꓕꓲ ꓕꓳ ꓗꓪ ꓥ ꓣꓳ ꓔꓯ ꓕꓱ ꓡꓱ ꓟꓸ ꓖꓶ ꓔ ꓡꓳ꓿ ꓬꓲꓼ ꓤ ꓠꓬꓲ ꓤ ꓐꓴ ꓖꓳ ꓟ ꓑꓳꓸ ꓓꓴ ꓠꓬꓲ 2 ꓕꓲ-ꓟꓳ-ꓕꓲ 3 ꓕꓱ ꓥ ꓐ꓿ ꓖꓳ ꓟ ꓑꓳꓸ ꓓꓴ ꓠꓬꓲ ꓠꓬꓲꓸ ꓠꓬꓲ ꓙꓲˍ ꓟ ꓟꓲꓽ ꓬꓰˍ ꓟ ꓮꓽ ꓙꓵ ꓗꓪ ꓣꓳ ꓕꓱ ꓗꓪ ꓟꓸ ꓟꓲ ꓗꓪ ꓐ ꓙꓽ ꓡꓯ ꓙꓲˍ ꓟ ꓟꓲꓽ ꓬꓰˍ ꓟ ꓥ ꓟꓲ ꓙꓲˍ ꓟ ꓟꓲꓽ ꓬꓰˍ ꓟ ꓗꓪ ꓚꓳ ꓢꓯꓼ ꓟꓬ ꓝꓸ ꓟꓶˍ ꓠꓽ ꓟꓽ ꓐꓯˍ ꓢꓰꓽ ꓕꓳ ꓗꓪ꓿ ꓖꓳ ꓡꓱ ꓥ ꓟꓲ ꓙꓲˍ ꓟ ꓟꓲꓽ ꓬꓰˍ ꓟ ꓕꓱ ꓟ ꓠꓬ ꓮ ꓡꓲ ꓥ ꓟꓲ ꓣꓳ ꓢꓯꓼ ꓟꓬ ꓝꓸ ꓟꓶˍ ꓟ ꓘꓴꓽ ꓠꓯꓸꓼ ꓗꓪ ꓬꓲ ꓔ ꓓꓴ ꓥꓳ꓿ ꓬꓲꓼ ꓤ ꓬꓲꓼ ꓤ ꓮ ꓡꓲ ꓠꓴ ꓙꓲˍ ꓟ ꓟꓲꓽ ꓬꓰ ꓔ ꓕꓯ ꓢꓲ ꓡꓰ ꓙꓲˍ ꓟ ꓟꓲꓽ ꓬꓰ ꓪ ꓡꓰ ꓕꓯ ꓢꓲ ꓡꓰ ꓠꓴ ꓐꓱ ꓶ ꓡꓰ ꓡꓯꓼ ꓫꓴ ꓙꓳ ꓟꓽ ꓙꓳ꓿ ꓙꓳˍ ꓥ꓿ ꓖꓳ ꓟ ꓠꓬ ꓣꓳ ꓡꓯꓼ ꓫꓴ ꓧꓪ ꓓꓴ ꓕꓲ ꓒꓳꓹ ꓪ ꓥ ꓓꓵꓽ ꓙꓽˍ ꓥ ꓥꓪ ꓠꓬ ꓖꓳ ꓠꓬ ꓣꓳ ꓠꓬ ꓮ ꓠꓬ ꓙꓲˍ ꓟ ꓟꓲꓽ ꓬꓰ ꓡꓰ ꓬꓰ ꓖꓳ ꓟ ꓗꓪ ꓐꓰ ꓠꓬ ꓢꓯꓼ ꓟꓬ ꓠꓬ ꓢꓯꓼ ꓟꓬ ꓝꓸ ꓟ ꓔꓯ ꓟꓳꓸ ꓠꓬ ꓗꓴꓸ ꓙꓲ ꓟꓽ ꓙꓳ꓿ ꓣꓳ ꓕꓲ ꓗꓪ ꓣꓳ ꓑ ꓙꓳ ꓟꓽ ꓥ꓿ ꓢꓯꓼ ꓟꓬ ꓝꓸ ꓟꓶˍ ꓟ ꓠꓬ ꓮ ꓡꓲ ꓥ ꓟꓲ ꓬꓰ-ꓢꓴ ꓔꓯ ꓙꓲˍ ꓟ ꓗꓪ ꓐꓰ ꓥꓳ꓿ ꓬꓰ-ꓢꓴ ꓔꓯ ꓙꓲ ꓟꓶ ꓡꓰ ꓢꓴ ꓘꓳ ꓣꓴ ꓟꓶ ꓢꓴ ꓠꓬ ꓮ ꓡꓲ ꓐꓯ ꓙꓲ ꓠꓲꓹ ꓙꓳ ꓢꓲ ꓠꓬꓲ ꓬꓰˍ ꓟ ꓟꓲꓽ ꓙꓳ ꓠꓽ ꓔ ꓟꓽ ꓥ ꓐꓯ ꓠꓬ ꓙꓲ ꓠꓲꓹ ꓕꓱ ꓟ ꓥ ꓟꓲ ꓮ ꓡꓲ ꓐꓯ ꓫꓵꓻ ꓞꓹ ꓥ ꓕꓱ ꓡꓱ ꓐꓯ꓿ ꓝꓮꓲ ꓬꓲ-ꓡꓲ-ꓟꓲ ꓕꓳ 23 ꓕꓱ 29 ꓝꓲꓸ ꓗꓪ ꓠꓬ ꓪꓴ-ꓢ ꓐꓯ ꓘꓶ ꓠꓬ ꓮ ꓡꓲ ꓐꓯ ꓮꓸ ꓔꓳꓸ ꓡꓰ ꓐꓰ ꓗꓹ ꓡꓳ꓿ ꓝꓮꓲ ꓟꓽ ꓞꓲ ꓧꓳꓹ ꓓꓶꓽ ꓓꓴ ꓡꓰ ꓐꓰ ꓗꓹ ꓡꓳ꓿ ꓮꓸ ꓔꓯˍ ꓟꓲ ꓓꓶꓽ ꓧꓶꓽ ꓗꓷ ꓐ ꓡ ꓡꓳ꓿ ꓟꓸ ꓟꓲ ꓖꓳ ꓕꓲ ꓝꓲꓸ ꓪ ꓖꓳ ꓡꓱ ꓐꓯ ꓠꓴ ꓪꓽ ꓠꓬꓲ ꓥ꓿ ꓬꓲ-ꓡꓲ-ꓟꓲ ꓕꓳ 23 ꓕꓱ 29 ꓝꓲꓸ ꓗꓪ ꓬꓴ-ꓓꓴ ꓟꓴ ꓗꓪ ꓮ ꓡꓲ ꓫꓱꓸ ꓖꓶˍ ꓠꓴ ꓪꓽ ꓡꓰ ꓪꓴ-ꓢ ꓕꓳ ꓶ ꓠꓬ ꓮꓸ ꓔꓳꓸ ꓡꓰ ꓐꓰ ꓗꓹ ꓡꓳ꓿ ꓝꓴꓲ ꓡꓰ ꓮ ꓡꓲ ꓐꓯ ꓛꓴꓻ ꓫꓬꓼ ꓡꓰ ꓝꓲˍ ꓡꓳ꓿ ꓮ ꓠꓯꓸ ꓠꓬꓲ ꓠꓲꓹ ꓘꓪ ꓫꓵˍ ꓟ ꓥ꓿ ꓪꓴ-ꓢ ꓐꓯ ꓘꓶ ꓠꓬ ꓮꓸ ꓔꓳꓸ ꓠꓬ ꓟꓲ ꓛꓲ ꓢ ꓥ ꓕꓲ ꓠꓲꓹ ꓕꓲ ꓟ ꓗꓪ ꓙꓰ ꓕꓲ ꓟꓴ ꓡꓱꓸ ꓐꓬ ꓡꓰ ꓝꓲ ꓐ ꓡ ꓥ ꓟ ꓥ꓿ ꓳ ꓘꓰ ꓪꓴ-ꓢ ꓐꓯ ꓘꓶ ꓠꓬ ꓮꓸ ꓔꓳꓸ ꓥ ꓡꓳ ꓐꓯ ꓕꓯ ꓠꓬ ꓣꓳ ꓟꓽ ꓙꓲ ꓟꓽ ꓜꓳꓽˍ ꓟ ꓣꓳ ꓝꓴꓲ ꓮꓽ ꓙꓵ ꓔꓯ ꓡꓰ ꓮ ꓡꓲ ꓐꓯ ꓛꓴ ꓟꓶꓽ ꓡꓰ ꓝꓲˍ ꓥ꓿ ꓪꓴ-ꓢ ꓔꓯ ꓫꓸ ꓟꓳ ꓡꓯ ꓥ꓿ ꓮ ꓠꓬ ꓪꓴ-ꓢ ꓐꓯ ꓘꓶ ꓔꓯ ꓟ ꓠꓽ ꓣꓳ ꓟꓽ ꓢꓳ ꓟꓽ ꓓꓻˍ ꓟ ꓔꓲ ꓥ ꓐꓷ꓿ ꓧꓳꓹ ꓓꓶꓽ ꓓꓴ ꓥ ꓥꓳ꓿ ꓧꓳꓺ ꓠꓬ ꓮꓸ ꓫꓵ ꓔꓯ ꓓꓶꓽ ꓥ ꓟꓬ ꓡꓰ ꓗꓷ ꓘꓰꓻ ꓬꓰ ꓡꓳ ꓐꓶꓽ ꓬꓰ ꓡꓳ꓿ ꓗ ꓐꓶꓽ ꓔꓯ ꓧꓪ ꓔꓯ ꓓꓶꓽ ꓟꓽ ꓛꓵ ꓥ ꓥ ꓟꓽ ꓥ꓿ ꓖꓳ ꓟ ꓫꓱ ꓫꓱ ꓪꓴ-ꓢ ꓐꓯ ꓘꓶ ꓣꓳ ꓢꓳ ꓪ ꓡꓰ ꓕꓯ ꓣꓳ ꓠꓲꓹ ꓟ ꓗꓪ ꓩꓴˍ ꓟ ꓡꓳ ꓓꓰ ꓙꓳˍ ꓟ ꓥ꓿ ꓡꓳ ꓓꓰ ꓡꓰ ꓐꓰ ꓩꓴˍ ꓟ ꓠꓲꓹ ꓟ ꓮꓽ ꓙꓵ ꓡꓰ ꓞꓳ ꓤ ꓮ ꓡꓲ ꓗꓷ ꓡꓰ ꓠꓴ ꓡꓰˍ ꓡꓳ ꓥ ꓟ ꓥ꓿ ꓬꓲꓼ ꓤ ꓠꓬꓲ ꓤ ꓐꓴ ꓖꓳ ꓠꓬꓲ ꓖꓳ ꓡꓱ ꓠꓬꓲ ꓦ ꓡꓱ ꓢꓴ ꓐꓴ ꓣꓳˍ ꓡꓰ ꓐꓯˍ ꓪꓽ ꓘꓴ ꓜꓲ ꓓꓴ ꓕꓲ ꓟ ꓥꓪ ꓖꓳ ꓕꓲ ꓡꓰ ꓐꓯ ꓙꓽˍ ꓥ꓿ ꓥꓪ ꓮꓽ ꓘꓶꓸ ꓠꓲꓹ ꓟ ꓩꓴˍ ꓟ ꓐꓶ ꓥ꓿ ꓠꓲꓹ ꓟ ꓠꓴ ꓡꓰ ꓠꓹ ꓟ ꓡꓰ ꓐꓯˍ ꓪꓽ ꓘꓴ ꓙꓻ ꓡꓰ ꓟ ꓪꓴꓸ ꓡꓰ ꓐꓰ ꓫꓵꓽ ꓖꓶ ꓙꓳˍ ꓟ ꓥ꓿ ꓥ ꓟ ꓥ꓿ ꓮ ꓠꓬꓲ ꓠꓴ ꓠꓲꓹ ꓟ ꓮ ꓟꓬ ꓩꓴ ꓡꓰ ꓩꓴ ꓮꓸ ꓛꓲ ꓡꓰ ꓐꓰ ꓗꓹ ꓡꓰ ꓗꓹ ꓪꓴ-ꓢ ꓐꓯ ꓘꓶ ꓕꓲ ꓟ ꓔꓯ ꓣꓳ ꓠꓲꓹ ꓟ ꓗꓪ ꓓꓴꓽ ꓡ ꓕꓯ ꓥ꓾ ꓪꓴ-ꓢ ꓐꓯ ꓘꓶ ꓔꓯ ꓣꓳ ꓢꓳ ꓪ ꓡꓰ ꓕꓯ ꓠꓬ ꓣꓳ ꓫꓵꓻ ꓮꓽ ꓙꓵ ꓥ ꓟꓲ ꓡꓶꓸ ꓗꓷ ꓐ ꓡ ꓥ꓿ ꓣꓳ ꓠꓲꓹ ꓟ ꓩꓴˍ ꓟ ꓥ ꓟꓲ ꓠꓴ ꓡꓰ ꓐ ꓡ ꓥ꓿ ꓮ ꓟ ꓐꓳ ꓓꓴ ꓠꓬ ꓪꓴ-ꓢ ꓐꓯ ꓘꓶ ꓮꓸ ꓫꓵ ꓥ ꓟ ꓔꓯ ꓣꓳ ꓢꓳ ꓕꓯ ꓮꓸ ꓔꓳꓸ ꓡꓰ ꓐꓰ ꓗꓹ ꓥ꓾ ꓧꓳꓹ ꓓꓶꓽ ꓓꓴˍ ꓡꓰ ꓐꓰ ꓗꓹ꓾ ꓟꓽ ꓢꓳ ꓟꓽ ꓓ ꓢꓳ ꓟꓶ ꓢꓴ ꓮꓽ ꓙꓵ ꓠꓬ ꓮ ꓡꓲ ꓥ ꓟꓲ ꓵˍ ꓟ ꓠꓲꓹ ꓟ ꓙꓳ ꓡ ꓥꓳ꓾ ꓙꓽ ꓣꓳ ꓟ ꓠꓲꓹ ꓟ ꓙꓳ ꓡ ꓥꓳ꓿ ꓣꓳ ꓠꓲꓹ ꓟ ꓥ ꓟꓲ ꓠꓵꓽ ꓡꓰˍ ꓥꓳ ꓐꓯ ꓓꓴ ꓟ ꓬꓲ ꓪꓴꓸ ꓢꓳ ꓕꓳ 6 ꓕꓱ 17 ꓝꓲꓸ ꓗꓪ ꓠꓬ ꓡꓰ ꓐꓯ ꓪꓴ-ꓢ ꓐꓯ ꓘꓶ ꓠꓬ ꓮꓸ ꓕꓽ ꓟꓶ ꓛꓴ ꓥ ꓐꓯ꓿ ꓮ ꓠꓯ ꓬꓲ ꓤ ꓬꓲ ꓡꓳ꓿ ꓮꓸ ꓕꓽ ꓟꓶ ꓛꓴ ꓠꓬ ꓮꓸ ꓫꓵ ꓔꓯ ꓛꓵ ꓟꓬ ꓡꓰ ꓗꓹ ꓓꓴꓽ ꓙ ꓓꓴ ꓞꓰꓻ ꓬꓰˍ ꓟ ꓮꓸ ꓕꓽ ꓟꓶ ꓛꓴ ꓐꓯ ꓕꓽ ꓣꓳ ꓠꓽ ꓘꓶꓸ ꓟꓽ ꓣꓱꓽ ꓠꓬ ꓮꓸ ꓕꓽ ꓟꓶ ꓛꓴ ꓐꓯ ꓕꓽ ꓠꓽ ꓮ ꓡꓲ ꓫꓵ ꓬꓲꓼ ꓑꓳ ꓒꓽ ꓡꓳ ꓔꓯꓹ ꓔ ꓠꓴ ꓟꓳꓻ ꓥꓳ ꓟꓶ ꓦꓳ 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 ꓬꓲꓼ ꓑꓳ ꓡꓰ ꓔꓯꓹ ꓔ ꓠꓴ ꓮꓸ ꓕꓽ ꓪꓴꓸ ꓟ ꓠꓽ ꓮꓽ ꓘꓶꓸ ꓟꓲ ꓓꓳꓽ ꓙꓳ ꓫꓬꓼ ꓐꓯˍ ꓟ꓿ ꓮ ꓡꓲ ꓠꓬꓲ ꓗꓪ ꓠꓴ ꓪꓽ ꓠꓬ ꓢꓲꓽ ꓫꓬ ꓟ ꓦ ꓮꓸ ꓕꓽ ꓟꓶ ꓛꓴ ꓮ ꓡꓲ ꓐꓯˍ ꓣꓴ ꓓ ꓕꓲ ꓐꓰ ꓮꓸ ꓫꓵ ꓐꓴ ꓓꓴ ꓕꓲ ꓡꓰ ꓐꓯ ꓛꓴꓽ ꓙꓳ ꓢꓴ ꓔꓯ ꓧꓪꓸ ꓡꓰ ꓠꓹ ꓟ ꓮꓸ ꓕꓽ ꓟꓽ ꓙꓳ ꓐꓯ ꓠꓬ ꓠꓴ ꓮ ꓡꓲ ꓢꓲ ꓛꓵꓽ ꓪ ꓐꓯ꓿ ꓢꓲ ꓥ ꓟꓲ ꓠꓴ ꓧꓪꓸ ꓡꓰ ꓟꓽ ꓓ ꓟꓽ ꓥ꓾ ꓗꓸ ꓥ ꓟꓲ ꓠꓴ ꓧꓪꓸ ꓡꓰ ꓟꓽ ꓓ꓿ ꓮꓸ ꓕꓽ ꓔꓲ ꓔꓯꓹ ꓔ ꓐꓯ ꓠꓽ ꓟꓽ ꓧꓪꓸ ꓬꓰ ꓖꓶ ꓞꓲ ꓣꓱ ꓛꓲ ꓠꓽ ꓡꓰ ꓗꓷ ꓡꓰ ꓐ ꓡ ꓠꓯ ꓟꓽ ꓥ꓾ ꓞꓲ ꓣꓱ ꓛꓲ ꓠꓽ ꓜ ꓙꓰ ꓥꓳ꓿ ꓮ ꓐꓯ ꓠꓲꓹ ꓫꓵˍ ꓟ ꓢꓲꓽ ꓫꓬ ꓟ ꓮꓸ ꓕꓽ ꓣꓴ ꓔ ꓐꓯˍ ꓟ ꓠꓬ ꓪꓴ-ꓢ ꓐꓯ ꓘꓶ ꓠꓴ ꓠꓯꓸꓼ ꓗꓪ ꓥꓪ ꓠꓯꓸꓼ ꓗꓪ ꓮꓸ ꓕꓯ ꓟꓲ ꓗꓷ ꓔ ꓣꓴ ꓔ꓿ ꓠꓴ ꓣꓱꓽ ꓬꓯꓼ ꓟ ꓗꓪ ꓥꓪ ꓣꓱꓽ ꓬꓯꓼ ꓟ ꓗꓪ ꓞꓼ ꓐꓰ ꓣꓱꓽ ꓐ ꓡ ꓠꓹ ꓟ ꓥ ꓡꓳ꓿ ꓥ ꓟ ꓥ꓿ ꓮ ꓠꓲ ꓪꓴ-ꓢ ꓐꓯ ꓘꓶ ꓮ ꓟꓬ ꓛꓲ ꓣꓳ ꓚꓲˍ ꓟ ꓟꓸ ꓟꓲ ꓕꓱ ꓟ ꓗꓪ ꓐꓰ ꓕꓱ ꓡꓱ ꓢꓷ ꓪ ꓥ꓿ ꓖꓳ ꓠꓬꓲ ꓠꓬꓲꓸ ꓠꓬꓲ ꓠꓴ ꓠꓲꓹ ꓟ ꓥꓪ ꓠꓲꓹ ꓟ ꓗꓪ ꓪꓴ-ꓢ ꓐꓯ ꓘꓶ ꓥ ꓠꓬ ꓮ ꓕꓽ ꓟꓽ ꓚꓴ ꓢꓲꓽ ꓫꓬ ꓟ ꓮ ꓕꓽ ꓣꓳ ꓠꓯꓸꓼ ꓗꓪ ꓗꓷ ꓔ ꓡꓯ ꓣꓴ ꓔ ꓡꓯ꓿ ꓪꓴ-ꓢ ꓐꓯ ꓘꓶ ꓣꓳ ꓢꓳ ꓪ ꓕꓯ ꓕꓽ ꓟꓲ ꓡꓰ ꓝꓲ ꓪꓴꓸ ꓠꓶꓸ ꓗꓪ ꓖꓶ ꓟꓸ ꓦ ꓡꓯ ꓚꓵ ꓔ ꓡꓯ꓿ ꓠꓲꓹ ꓟ ꓗꓪ ꓖꓶ ꓗꓷ ꓔ ꓡꓯ ꓡꓳ ꓫꓵ ꓠꓬ ꓡꓯ ꓐꓯ꓿ ꓠꓲꓹ ꓟ ꓪꓴꓸ ꓓꓴ ꓗꓪ ꓗꓷ ꓔ ꓕꓲ ꓐꓱ ꓫꓵ꓿ ꓖꓳ ꓟ ꓠꓬ ꓮ ꓕꓯꓽ ꓟꓲ ꓮ ꓕꓯꓽ ꓟꓲ ꓮ ꓕꓯꓽ ꓥ ꓟꓲ ꓓꓵꓽ ꓙ ꓛꓲ ꓝꓲ ꓐꓱ ꓫꓵ꓿ ꓠꓲꓹ ꓟ ꓪꓴꓸ ꓓꓴ ꓗꓪ ꓗꓷ ꓔ ꓐꓯ ꓟ ꓠꓬ ꓮ ꓕꓯꓽ ꓟꓲ ꓓꓵꓽ ꓙ ꓛꓲ ꓝꓲ ꓟ ꓕꓽ ꓟꓲ ꓡꓰ ꓝꓲ ꓟ ꓐꓰ ꓣꓳ ꓠꓬꓲꓸ ꓠꓬꓲ ꓢ ꓠꓬꓲ ꓟ ꓘꓴ ꓠꓯꓸꓼ ꓗꓪ ꓢꓳ ꓗꓷ ꓟ ꓣꓳ ꓐꓱ ꓶ ꓮꓽ ꓘꓶꓸ ꓦ ꓗꓪ ꓧꓪꓸ ꓛꓲ ꓓꓴ ꓦ ꓗꓪ ꓥ ꓟꓲ ꓣꓳ ꓐꓴ ꓢꓯꓼ ꓖꓶ ꓡꓯꓽ ꓘꓳ ꓕꓲ ꓚ ꓪꓴꓽ ꓡ ꓝꓲ ꓡꓯ꓿ ꓦ ꓗꓪ ꓥ ꓟꓲ ꓣꓳ ꓔꓲ ꓡꓰ ꓝꓲ ꓡꓯ꓿ ꓝꓮꓲ ꓟꓽ ꓞꓲ ꓪꓴ-ꓢ ꓐꓯ ꓘꓶ ꓠꓬ ꓮꓸ ꓫꓵ ꓫꓵ ꓥ ꓟ ꓣꓳ ꓮ ꓔꓲꓸ ꓤ ꓖꓳ ꓡꓱ ꓢꓳ ꓗꓷꓳ꓿ ꓝꓮꓲ ꓕꓲ ꓗꓪ ꓣꓳ ꓕꓳ ꓥꓪ ꓕꓱ 24 ꓝꓲ ꓗꓪ ꓖꓳ ꓡꓱ ꓙꓳˍ ꓐꓴ ꓐꓯ ꓘꓶ ꓔꓯ ꓠ ꓠꓹ ꓢꓲ ꓥꓪ ꓔꓯ ꓝꓲ ꓩꓴ ꓡ ꓢꓴ ꓔꓯ ꓙꓲ-ꓢꓴ ꓠꓬ ꓔꓲ ꓞꓲ ꓔꓲ ꓑ ꓟ ꓢꓯꓼ ꓟꓬ ꓙꓳˍ ꓡꓳ꓿ ꓐꓯ ꓟꓴ ꓘꓶꓽˍ ꓟ ꓗꓪ ꓐꓰ ꓮ ꓡꓲ ꓐꓯ ꓡꓲ ꓙꓰˍ ꓥꓳ꓿ ꓮ ꓠꓯ ꓬꓲꓼ ꓤ ꓠꓬꓲ ꓤ ꓐꓴ ꓪꓴ-ꓢ ꓐꓯ ꓘꓶ ꓠꓽ ꓮ ꓟꓬ ꓛꓲ ꓙꓲ ꓖꓴ ꓙꓳˍ ꓐ꓿ ꓐꓯ ꓘꓶ ꓔꓯ ꓠ ꓠꓹ ꓢꓲ ꓪꓴ-ꓢ ꓐꓯ ꓘꓶ ꓔꓯ ꓠ ꓠꓹ ꓢꓲ ꓥꓪ ꓔꓯ ꓝꓲ ꓩꓴ ꓡ ꓢꓴ ꓪꓴ-ꓢ ꓔꓯ ꓙꓲ-ꓢꓴ ꓠꓬ ꓔꓲ ꓞꓲ ꓔꓲ ꓑ ꓢꓯꓼ ꓟꓬ ꓙꓳˍ ꓟ ꓡꓰ ꓟꓽ ꓞꓲ ꓐꓯ ꓟꓴ ꓘꓶꓽˍ ꓟ ꓗꓪ ꓐꓰ ꓥ ꓟꓲ ꓡꓲ ꓙꓰˍ ꓥꓳ꓿ ꓠꓴ ꓠꓯꓸꓼ ꓗꓪ ꓥꓪ ꓠꓯꓸꓼ ꓗꓪ ꓪꓴ-ꓢ ꓐꓯ ꓘꓶ ꓬꓰ-ꓢꓴ ꓙꓲ-ꓢꓴ ꓐꓯ ꓡꓰ ꓐꓯ ꓟ ꓥ꓿ ꓪꓴ-ꓢ ꓐꓯ ꓘꓶ ꓣꓳ ꓠꓯꓸꓼ ꓗꓪ ꓒ ꓐꓲ ꓗꓷ ꓔ ꓕꓯ ꓥꓪ ꓣꓳ ꓠꓴ ꓠꓬ ꓛꓬꓽ ꓟꓴꓽ ꓗꓪ ꓙꓰ ꓥ ꓟꓽ ꓐꓯ ꓡ꓿ ꓮ ꓡꓲ ꓗꓪ ꓙꓰ ꓐꓯ ꓡ꓿ ꓔꓲ ꓞꓲ ꓔꓲ ꓑ ꓗꓹ ꓛꓲˍ ꓟ ꓙꓳ ꓢ ꓟ ꓟꓴꓽ ꓗꓪ ꓓꓵꓽ ꓙꓰ ꓦ꓿ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓛꓲ ꓟ ꓡꓯꓸ ꓟ ꓐꓱ ꓶ ꓙꓽ ꓖꓶ ꓔ ꓟ ꓗꓪ ꓓꓵꓽ ꓙꓰ ꓦ ꓐꓯ ꓡ ꓥꓳ꓿ ꓣꓳ ꓥ ꓟꓲ ꓖꓳ ꓗꓪ ꓓꓵꓽ ꓙꓰ ꓪ ꓥꓳ꓿ ꓐꓯ ꓟꓴ ꓘꓶꓽˍ ꓟ ꓗꓪ ꓚꓳꓸ ꓥ ꓟꓲ ꓣꓳ ꓡꓲ ꓙꓰ ꓪ ꓥꓳ꓿ ꓝꓮꓲ 1 ꓒꓲ-ꓕꓲ ꓕꓳ ꓶ 1 ꓕꓱ 23 ꓝꓲ ꓠꓬꓲꓸ ꓠꓬꓲ ꓣꓳ ꓔꓯ ꓫꓬꓹ ꓦꓵ ꓗꓷ ꓟ ꓕꓱ ꓟ ꓥ ꓟꓲ ꓐꓬ ꓡꓰ ꓛꓲ ꓡꓰ ꓓꓻ ꓡꓳ ꓫꓵꓽ ꓗꓪ ꓐꓰ ꓟꓽ ꓥ ꓥ ꓔꓲ ꓞꓲ ꓔꓲ ꓑ ꓢꓯꓸ ꓔꓬ ꓟ ꓪꓴ-ꓢ ꓐꓯ ꓘꓶ ꓗꓪ ꓐꓰ ꓥ ꓡꓳ꓿ ꓦ-ꓡꓱ-ꓡꓴ-ꓬ꓿ ꓥ ꓟꓽ ꓥ ꓬꓲꓼ ꓤ ꓠꓬꓲ ꓤ ꓐꓴ ꓠꓬꓲꓸ ꓠꓬꓲ ꓣꓳ ꓔꓯ ꓫꓬꓹ ꓦꓵ ꓗꓷ ꓟ ꓮꓽ ꓙꓵ ꓡꓱꓸ ꓠꓬ ꓔꓲ ꓞꓲꓼ ꓔꓲ ꓑ ꓢꓯꓸ ꓔꓬ ꓟ ꓪꓴ-ꓢ ꓐꓯ ꓘꓶꓽ ꓗꓪ ꓥꓳ꓿ ꓝꓮꓲ ꓕꓲ ꓝꓲꓸ ꓗꓪ ꓡꓰ ꓐꓯ ꓠꓴ ꓪꓽ ꓔꓯ ꓛꓵꓽ ꓡꓰ ꓐꓬ ꓡꓰ ꓓꓻˍ ꓟ ꓒꓴ ꓫꓵ ꓗꓪ ꓐꓰ ꓠꓴ ꓪꓽ ꓔꓯ ꓪꓴꓻ ꓔ ꓟ ꓟꓽ ꓥ꓾ ꓫꓴꓻ ꓔ ꓟ ꓟꓽ ꓥ꓿ ꓝꓮꓲ ꓝꓸ ꓢꓯꓸ ꓫꓵꓽ ꓐꓯˍ ꓙꓲ-ꓢꓴ ꓒꓵꓽˍ ꓟ ꓫꓵꓽ ꓥ ꓡꓳ꓿ ꓖꓳ ꓠꓬꓲ ꓐꓬ ꓡꓰ ꓟꓽ ꓓ ꓟ꓾ ꓛꓵꓽ ꓡꓰ ꓟꓽ ꓓ ꓟ꓾ ꓔꓲ ꓞꓲꓼ ꓕꓲ ꓑ ꓢꓯꓸ ꓔꓬ ꓟ ꓪꓴ-ꓢ ꓐꓯ ꓘꓶꓽ ꓗꓪ ꓐꓰ ꓣꓳ ꓔꓯ ꓫꓬꓹ ꓦꓵ ꓗꓷ ꓢꓴ ꓣꓳ ꓥ ꓡꓳ꓿ ꓬꓳ-ꓦ ꓕꓳ 3 ꓕꓱ ꓟ 7 ꓠꓯꓸꓼ ꓗꓪ ꓠꓲ-ꓗꓳ-ꓓꓲ-ꓟꓴ ꓔꓯ ꓐꓯ ꓖꓶˍ ꓟ ꓥ ꓟꓲ ꓠꓴ ꓪꓽ ꓠꓬ ꓦ ꓐꓰ ꓬꓲꓻ ꓙꓬ ꓡꓰ ꓫꓬꓹ ꓦꓵ ꓟ ꓟꓽ ꓥ ꓠꓬ ꓡꓰ ꓐꓯˍ ꓟꓴꓽ ꓗꓪ ꓗꓴꓷꓼ ꓗꓪ ꓓꓵꓽ ꓡꓰ ꓟꓽ ꓓ꓿ ꓠꓬꓲꓸ ꓠꓬꓲ ꓣꓳ ꓠꓬ ꓚꓵ ꓚꓵ ꓟꓴꓽ ꓗꓪ ꓗꓪ ꓓꓴꓽ ꓙꓰ ꓠꓹ ꓟ ꓙꓵꓽ ꓪ ꓟꓶ ꓡꓰ ꓢꓴ ꓥ꓿ ꓬꓲꓼ ꓤ ꓠꓬꓲ ꓤ ꓐꓴ ꓮꓽ ꓟ ꓥ ꓟꓲ ꓓꓴꓽ ꓙꓰ ꓟꓽ ꓪ ꓠ ꓕꓽ ꓗꓷ ꓡꓰ ꓝꓲ ꓡꓯ꓿ ꓪꓴꓸ ꓡꓯꓽ ꓘꓳ ꓠꓲꓹ ꓫꓵˍ ꓬꓲꓼ ꓠꓬꓲꓸ ꓖꓶ ꓡꓯꓽ ꓘꓳ ꓠꓲꓹ ꓫꓵˍ ꓥ꓿ ꓙꓵꓽ ꓗ ꓐꓯ ꓟꓸ ꓓꓳ 28 ꓕꓱ 1 ꓝꓲꓸ ꓗꓪ ꓐꓰ 29 ꓝꓲꓸ ꓗꓪ ꓪꓴ-ꓢ ꓐꓯ ꓘꓶꓽ ꓔꓯ ꓬꓲ ꓜꓲꓼ ꓒꓵꓽ ꓛꓳ ꓢꓴ ꓠꓬ ꓳ ꓑꓳ ꓗꓪ ꓐꓳ ꓔ ꓟ ꓡꓰ ꓐꓯˍ꓾ ꓶꓼ ꓤ ꓫꓱꓹ ꓤ ꓮꓽ ꓙꓵ ꓟ ꓒꓬꓽ ꓡꓰ ꓐꓯˍ꓾ ꓠꓴ ꓪꓽ ꓟꓶˍ ꓥꓳ꓿ ꓬꓲ-ꓢꓷ-ꓡꓰ ꓐꓴ ꓔꓯ ꓐꓯ ꓖꓶ ꓔ ꓕꓯ ꓠꓬꓲꓸ ꓠꓬꓲ ꓣꓳ ꓔꓯ ꓥ ꓟꓲ ꓐꓯ ꓖꓶ ꓔ ꓟ ꓐꓯ ꓘꓶꓽ ꓥꓳ꓿ ꓣꓳ ꓥ ꓟꓲ ꓠꓬꓲꓸ ꓠꓬꓲ ꓦ ꓗꓪ ꓟ ꓬꓲ-ꓢꓷ-ꓡꓰ ꓥ ꓡꓳ꓿ ꓬꓲꓼ ꓤ ꓠꓬꓲ ꓤ ꓐꓴ ꓞꓳ ꓫꓵꓽ ꓗꓳ ꓡꓳ ꓗꓪ ꓮꓽ ꓙꓵ ꓟ ꓗꓪ ꓓꓽ ꓪꓴꓸ ꓒꓬꓱꓼ ꓡ ꓝꓲˍ ꓥ ꓕꓱ ꓡꓱ ꓐꓯˍ꓿ ꓬꓲ-ꓢꓷ-ꓡꓰ ꓐꓴ ꓔꓯ ꓢꓲ ꓔ ꓟ ꓞꓳ ꓫꓵꓽ ꓮꓽ ꓟꓬꓹ ꓗꓪ ꓚꓳꓸ ꓥ ꓟꓲ ꓔ ꓔ ꓬꓲ ꓓꓻ ꓬꓲ ꓕꓲ ꓫꓵꓽ ꓢꓲ ꓔ ꓟ ꓪꓴ-ꓢ ꓑ ꓫꓬꓼ ꓥꓳ꓿ ꓥ ꓟꓽ ꓥ꓿ ꓠꓬꓲꓸ ꓠꓬꓲ ꓥ ꓟꓲ ꓣꓳ ꓔꓯ ꓡꓰ ꓢꓲ ꓚꓰꓸ ꓔ ꓢꓴ ꓥ ꓟꓽ ꓥ꓿ ꓥ ꓡꓳ꓿ ꓠꓵ ꓟꓽ ꓔꓶ ꓟꓲ ꓟꓽ ꓔꓶ ꓕꓯ ꓡꓰ ꓣꓳ ꓔꓯ ꓢꓲ ꓔ ꓥ꓿ ꓬꓲꓼ ꓤ ꓠꓬꓲ ꓤ ꓐꓴ ꓮ ꓖꓳ ꓟ ꓐꓳ ꓓꓴ ꓠꓬꓲ ꓕꓲ ꓗꓪ ꓖꓳ ꓟ ꓐꓳ ꓓꓴ ꓠꓬꓲ ꓪꓴ-ꓢ ꓐꓯ ꓘꓶ ꓢꓲ ꓛꓬ ꓕꓳ 66 ꓑꓶ ꓕꓲ ꓟ ꓠꓽ ꓣꓳ ꓛꓳ ꓓꓴ ꓥꓳ꓿ ꓘꓴ ꓜꓲ ꓞꓳ ꓐꓴ ꓛꓳ ꓓꓴ ꓥꓳ꓾ ꓢꓲ ꓤ ꓐꓴ ꓛꓳ ꓓꓴ ꓥꓳ꓾ ꓣꓳ ꓕꓲ ꓣꓳ ꓡꓰ ꓕꓲ ꓣꓳ ꓛꓳ ꓓꓴ ꓥꓳ꓿ ꓣꓳ ꓔꓯ ꓦ ꓗꓪ ꓙꓽ ꓖꓶ ꓖꓴ ꓡꓲ ꓝꓲ ꓠꓹ ꓟ꓾ ꓦ ꓗꓪ ꓟꓽ ꓥꓳꓽ ꓟꓽ ꓛ ꓡꓰ ꓠꓹ ꓟ ꓪꓴ-ꓢ ꓐꓯ ꓘꓶ ꓣꓳ ꓔꓯ ꓖꓶ ꓔ ꓟ ꓥ ꓡꓳ꓿ ꓖꓳ ꓠꓬꓲ ꓳ ꓑꓳ ꓗꓪ ꓐꓳ ꓔ ꓟ ꓶꓼ ꓤ ꓫꓱꓹ ꓤ ꓮꓽ ꓙꓵ ꓟꓶˍ ꓥꓳ ꓙꓳ꓿ ꓦꓲ ꓗꓪ ꓔꓬ ꓡꓰ ꓟꓶˍ ꓙꓳ꓿ ꓓꓴꓽ ꓓꓴ ꓬꓰ ꓡꓰ ꓟꓶˍ ꓙꓳ꓿ ꓶꓼ ꓤ ꓫꓱꓹ ꓤ ꓟ ꓔꓯ ꓛꓳ ꓢꓴ ꓢꓯꓸ ꓡꓰ ꓐꓯˍ ꓟ ꓟꓽ ꓛꓳ ꓠꓬ ꓡꓰ ꓐꓯˍ ꓟꓽ ꓟꓶˍ ꓕꓲ ꓐꓯˍ ꓟ꓿ ꓮ ꓠꓬꓲ ꓪꓴ-ꓢ ꓐꓯ ꓘꓶ ꓕꓱ ꓟ ꓠꓽ ꓮ ꓘꓹ ꓣꓳ ꓚꓬꓸ ꓟ ꓥ ꓟ ꓟꓸ ꓟꓲ ꓕꓱ ꓟ ꓗꓪ ꓐꓰ ꓣꓳ ꓕꓱ ꓡꓱ ꓢꓷ ꓪ ꓡꓳ꓿ ꓡꓴꓽ ꓗꓹ ꓓꓳ 8 ꓕꓱ 21 ꓝꓲꓸ ꓗꓪ ꓡꓰ ꓐꓯ ꓮ ꓟꓶ 2 ꓝꓲꓸ ꓛꓲ ꓙꓳ꓿ ꓡꓴꓽ ꓗꓹ ꓓꓳ 8 ꓕꓱ 51 ꓝꓲꓸ ꓗꓪ ꓥꓪ ꓐꓯ ꓘꓶꓽ ꓔꓯ ꓒꓵꓽ ꓛꓳˍ ꓠꓬ ꓕꓲ ꓞꓲꓼ ꓕꓲ ꓑ ꓟꓽ ꓫꓵ ꓙꓳ꓿ ꓮ ꓠꓯ ꓬꓲꓼ ꓤ ꓬꓲꓼ ꓤ ꓐꓴ ꓬꓳ-ꓦ ꓗꓳꓸ ꓓꓵ ꓠꓽ ꓫꓵꓻ ꓟ ꓠꓬ ꓔꓳꓹ ꓜꓳꓽˍ ꓥꓳ꓿ ꓖꓳ ꓡꓱ ꓥ ꓟꓲ ꓬꓳ-ꓦ ꓗꓪ ꓠꓬ ꓡꓰ ꓥ ꓦ ꓕꓱ ꓟ ꓠꓬ ꓪꓴ-ꓢ ꓠꓯꓸꓼ ꓗꓪ ꓛꓲ ꓡꓰˍ ꓟ ꓥ ꓢꓲ ꓮꓽ ꓢꓳ ꓣꓳ ꓟꓳꓸ ꓖꓶ ꓓꓴ ꓕꓳ ꓗꓪ ꓣꓳ ꓢꓲ-ꓟꓲ-ꓠ ꓘꓴ ꓞꓳ ꓗꓪ ꓡꓰ ꓐꓯˍ ꓫꓵꓻ ꓟ ꓫꓵꓻ ꓟꓽ ꓛꓵꓽ ꓟꓽ ꓐꓯ ꓖꓳ ꓗꓪ ꓖꓶ ꓬꓲꓼ ꓤ ꓬꓲꓼ ꓤ ꓐꓴ ꓠꓬꓲꓽ ꓧꓪꓹ ꓕꓲ ꓧꓪꓹ ꓫꓵꓻ ꓟ ꓔꓯ ꓔꓳꓹ ꓜꓳꓽ ꓟꓽ ꓛꓵꓽ ꓕꓲ ꓐꓱ ꓥꓪ ꓐꓯ ꓘꓶꓽ ꓔꓯ ꓒꓴꓽ ꓛꓳˍ ꓠꓬ ꓕꓲ ꓞꓲꓼ ꓕꓲ ꓑ ꓟꓽ ꓫꓵ꓿ ꓚꓵ ꓚꓵ ꓪꓴ-ꓢ ꓐꓯ ꓘꓶꓽ ꓣꓳ ꓪ ꓡꓰ ꓢꓲ ꓪꓴ-ꓢ ꓐꓯ ꓘꓶꓽ ꓠꓯꓸꓼ ꓗꓪ ꓔꓬ ꓐꓯ ꓘꓶꓽ ꓙꓳˍ ꓟ ꓡꓰ ꓐꓰ ꓒꓵꓽ ꓛꓳ ꓢꓴ ꓠꓬ ꓪꓴ-ꓢ ꓔꓬ ꓟ ꓟꓴꓽ ꓗꓪ ꓛꓲ ꓢꓲ ꓪꓴ-ꓢ ꓐꓰ ꓕꓲ ꓞꓲꓼ ꓕꓲ ꓑ ꓕꓲ ꓞꓲꓼ ꓕꓲ ꓑ ꓔꓬ ꓓꓴ ꓥꓳ꓿ ꓫꓵꓻ ꓟ ꓔꓯ ꓣꓳ ꓔꓳꓹ ꓜꓳꓽ ꓟꓽ ꓛꓳ꓿ ꓧꓪꓽ ꓖꓳ ꓓꓱ ꓕꓲ ꓒꓳꓹ ꓗꓪ ꓠꓬ ꓟꓽ ꓐꓯ ꓟꓽ ꓥ꓿ ꓠꓬꓲꓽ ꓧꓪꓹ ꓕꓲ ꓧꓪꓹ ꓫꓵꓻ ꓟ ꓔꓯ ꓟ ꓔꓯ ꓣꓳ ꓔꓳꓹ ꓜꓳꓽ ꓟꓽ ꓛꓳ꓿ ꓕꓲ ꓞꓲꓼ ꓕꓲ ꓑ ꓕꓲ ꓞꓲꓼ ꓕꓲ ꓑ ꓗꓹ ꓛꓲ ꓑꓬꓱꓼ ꓟ ꓗꓪ ꓣꓳ ꓔꓬ ꓪ ꓥꓳ꓿ ꓡꓴꓽ ꓘꓹ ꓓꓳ 8 ꓕꓱ 21 ꓝꓲꓸ ꓗꓪ ꓢꓲ ꓒꓽ ꓬꓰ-ꓢꓴ ꓡꓰ ꓮ ꓡꓲ ꓐꓯˍ ꓪꓴ-ꓢ ꓐꓯ ꓘꓶꓽ ꓔꓯ ꓑ ꓙꓽ ꓢꓲ ꓛꓳ ꓬꓰ ꓢꓴ ꓠꓬ ꓥꓪ ꓟꓹ ꓟ ꓐꓰ ꓬꓲꓼ ꓤ ꓠꓬꓲ ꓤ ꓥ ꓡꓳ꓿ ꓮ ꓡꓲ ꓪꓴ-ꓢ ꓐꓯ ꓘꓶꓽ ꓕꓲ ꓑꓶꓸ ꓡꓱꓸꓼ ꓗꓪ ꓟꓲ ꓠꓬꓲ ꓥꓳ ꓐꓯ ꓠꓽ ꓬꓲꓼ ꓤ ꓠꓬꓲ ꓤ ꓐꓴ ꓫꓵꓽ ꓤ ꓧꓪ ꓤ ꓐꓴ ꓟꓲ ꓖꓴ ꓟꓽ ꓓ꓿ ꓪꓴ-ꓢ ꓐꓯ ꓘꓶꓽ ꓮ ꓟꓬ ꓛꓲ ꓙꓲ ꓖꓴ ꓙꓳˍ ꓟ ꓪꓴ-ꓢ ꓐꓯ ꓘꓶꓽ ꓠꓬ ꓮ ꓡꓲ ꓛꓲ ꓪꓽ ꓠꓬꓲˍ ꓟ ꓪꓴ-ꓢ ꓐꓯ ꓘꓶꓽ ꓠꓬ ꓮꓸ ꓫꓵ ꓥ ꓟ ꓮꓽ ꓚꓵ ꓠꓬ ꓢꓯꓸ ꓕꓳ ꓛꓳ ꓞꓲ ꓛꓳ ꓑꓶ ꓠꓯꓸꓼ ꓗꓪ ꓙꓳˍ꓿ ꓳ ꓠꓬꓲ ꓬꓰ-ꓢꓴ ꓡꓰ ꓬꓲ ꓚꓲ ꓛꓬ ꓢꓷꓸ ꓙ ꓟꓳ ꓙ ꓟ ꓗꓪ ꓥ ꓟꓲ ꓪꓴ-ꓢ ꓐꓯ ꓘꓶꓽ ꓑ ꓙꓽ ꓢꓲ ꓒꓴꓽ ꓛꓳˍ ꓢꓴ ꓠꓬ ꓥꓪ ꓟꓹ ꓟ ꓐꓰ ꓥꓪ ꓬꓲꓼ ꓥꓪ ꓠꓬꓲ ꓐꓴ ꓥꓳ꓿ ꓥꓪ ꓟꓹ ꓟ ꓐꓰ ꓥꓪ ꓬꓲꓼ ꓥꓪ ꓠꓬꓲ ꓐꓴ ꓥꓳ ꓐꓯ ꓕꓽ ꓠꓽ ꓮ ꓡꓲ ꓥ ꓟꓲ ꓐꓹ ꓐ ꓪꓴ-ꓢ ꓐꓰ ꓕꓲ ꓞꓲꓼ ꓕꓲ ꓔ ꓕꓲ ꓞꓲꓼ ꓕꓲ ꓑ ꓔꓬ ꓓꓴ ꓥ ꓐꓷ꓿ ꓖꓳ ꓡꓱ ꓠꓬꓲ ꓬꓲ ꓟꓶ ꓕꓲ ꓝꓲꓸ ꓬ-ꓗꓴ ꓕꓳ 1 ꓕꓱ 22 ꓝꓲꓸ ꓗꓪ ꓡꓰ ꓐꓯ꓾ ꓬ-ꓗꓴ ꓕꓳ 1 ꓕꓱ 22 ꓝꓲꓸ ꓗꓪ ꓠꓴ ꓪꓽ ꓠꓬ ꓐꓯ ꓘꓶꓽ ꓔꓯ ꓑ ꓙꓽ ꓢꓴ ꓡꓰ ꓬꓲ ꓢꓲ ꓚꓲ ꓛꓬ ꓔꓯ ꓟꓽ ꓗꓶꓸ ꓗꓶꓸ ꓐꓯ ꓘꓶꓽ ꓔꓯ ꓡꓰ ꓐꓯ ꓒꓵꓽ ꓛꓳ ꓢꓴ ꓬꓲ ꓐꓯ ꓘꓶꓽ ꓔꓯ ꓒꓵꓽ ꓛꓳ ꓢꓴ ꓠꓬ ꓮꓽ ꓢꓳꓹ ꓣꓳ ꓮ ꓔꓲꓸ ꓓꓴꓽ ꓙꓽ ꓗꓷ ꓟ ꓮꓽ ꓚꓵ ꓡꓱꓸ ꓕꓱ ꓟ ꓠꓬ ꓣꓳ ꓔꓯ ꓟ ꓥꓳ꓿ ꓕꓲ ꓞꓲꓼ ꓕꓲ ꓑ ꓟꓽ ꓫꓵˍ ꓟ ꓥ ꓟꓲ ꓣꓳ ꓟꓶˍ ꓥꓳ꓿ ꓐꓯ ꓘꓶꓽ ꓔꓯ ꓑ ꓙꓽ ꓢꓴ ꓡꓲ ꓕ ꓬꓲ ꓟꓽ ꓥ꓿ ꓛꓳ ꓙꓲ-ꓢꓴ ꓬꓲ ꓚꓲ ꓛꓬ ꓔꓯ ꓟꓽ ꓗꓶꓸ ꓗꓶꓸ꓿ ꓖꓳ ꓠꓬꓲ ꓣꓳ ꓠꓬꓲꓸ ꓠꓬꓲ ꓢ ꓠꓬꓲ ꓟ ꓘꓴ ꓠꓯꓸꓼ ꓗꓪ ꓪꓴ-ꓢ ꓐꓯ ꓘꓶ ꓢꓳ ꓗꓷˍ ꓟ ꓑ ꓙꓽˍ ꓟ ꓮꓽ ꓙꓵ ꓡꓱꓸꓼ ꓗꓪ ꓥ ꓟꓲ ꓑ ꓙꓽ ꓢꓴ ꓡꓰ ꓕꓽ ꓗꓷ ꓡꓰ ꓝꓲ ꓡꓯ꓿ ꓟꓸ ꓟꓲ ꓕꓱ ꓟ ꓗꓪ ꓬ-ꓗꓴ ꓕꓳ ꓗꓪ ꓣꓳ ꓔꓯ ꓘꓶꓸ ꓖꓶˍ ꓟ ꓡꓰ ꓐꓰ ꓛꓳ ꓙꓲ-ꓢꓴ ꓒꓬꓱꓼ ꓡ ꓝꓲ꓿ ꓑ ꓙꓽ ꓕꓲ ꓖꓼ ꓥꓳ ꓐꓯ ꓥꓳ ꓐꓯ ꓠꓬ ꓬ-ꓗꓴ ꓕꓳ ꓗꓪ ꓡꓰ ꓐꓯˍ ꓒꓬꓱꓽ ꓟꓬ ꓓꓴ ꓔꓯ ꓕꓲ ꓐꓱ ꓤ ꓡꓳꓸ ꓢꓴ ꓫꓱ ꓫꓱ ꓗꓹ ꓥ꓿ ꓗꓸ ꓠꓯꓸ ꓠꓬ ꓬꓲ ꓮ ꓡꓲ ꓥ ꓟ ꓟꓲꓽ ꓡꓰ ꓗꓷ ꓢꓴ ꓥ ꓡꓳ꓿ ꓕꓱ ꓗꓪ ꓕꓲ ꓚꓳ ꓐꓳ ꓚꓳ ꓐꓳ ꓵ ꓠꓬꓲ ꓕꓯ ꓖꓳ ꓡꓱ ꓵ ꓟꓶˍ ꓥ꓿ ꓖꓳ ꓠꓬꓲ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓕꓱ ꓡꓱ ꓬꓲꓼ ꓠꓬꓲꓸ ꓖꓶ ꓡꓳꓹ ꓔꓴ ꓡꓯꓽ ꓘꓳ ꓗꓷ ꓟ ꓠꓬ ꓕꓲ ꓗꓹ ꓕꓲ ꓘꓶꓽ ꓡꓳꓹ ꓔꓴ ꓖꓶ ꓡꓯꓽ ꓘꓳˍ ꓟ ꓠꓬ ꓪꓴ-ꓢ ꓐꓯ ꓘꓶꓽ ꓕꓱ ꓟ ꓠꓬ ꓔꓲ ꓞꓲꓼ ꓔꓲ ꓑ ꓟ ꓜꓰꓽˍ ꓟ ꓡꓳꓹ ꓬꓲ ꓟꓽ ꓓ ꓟ ꓐꓯ ꓘꓶꓽ ꓥ꓿ ꓔꓲ ꓞꓲꓼ ꓔꓲ ꓑ ꓟ ꓢꓯꓼ ꓟꓬ ꓐꓯ ꓘꓶꓽ ꓥ꓿ ꓖꓳ ꓟ ꓑꓳꓸ ꓠꓴ ꓠꓬꓲ ꓣꓳ ꓑ ꓙꓽ ꓢꓲ ꓠꓬꓲ ꓣꓳ ꓢꓳ ꓟꓶ ꓢꓲ ꓛꓳ ꓙꓲ-ꓢꓴ ꓮꓽ ꓙꓵ ꓡꓱꓸ ꓠꓬ ꓕꓱ ꓟꓬ ꓟ ꓣꓳ ꓟꓶ ꓓꓴ ꓥꓳ꓿ ꓝꓮꓲ ꓟꓽ ꓞꓲ ꓣꓳ ꓥ ꓟꓲ ꓡꓳꓹ ꓬꓲ ꓗꓪ ꓛꓲ ꓪꓴ-ꓢ ꓠꓯꓸꓼ ꓗꓪ ꓔꓬ ꓢꓲ ꓪꓴ-ꓢ ꓐꓯ ꓘꓶꓽ ꓔꓯ ꓛꓳ ꓬꓰ ꓔꓬ ꓢꓴ ꓠꓬ ꓔꓲ ꓞꓲꓼ ꓔꓲ ꓑ ꓟ ꓪꓴ-ꓢ ꓐꓰ ꓔꓬ ꓪ ꓥꓳ ꓐꓯ ꓠꓴ ꓟ ꓟꓸ ꓟꓲ ꓗꓪ ꓐꓰ ꓣꓳ ꓡꓳ ꓔꓴ ꓡꓯꓽ ꓘꓳ ꓡꓯꓽ ꓘꓳˍ ꓟ ꓠꓬ ꓕꓱ ꓟꓬ ꓛꓲ ꓥꓳ꓿ ꓑ ꓙꓽ ꓢꓴ ꓮꓽ ꓙꓵ ꓟ ꓔꓯ ꓢꓲ ꓗꓪ ꓪꓴ-ꓢ ꓡꓰ ꓶꓼ ꓤ ꓫꓱꓸ ꓤ ꓐꓰ ꓢꓲ ꓡꓲ ꓟ ꓧꓳꓽ ꓖꓶ ꓡ ꓝꓲ ꓮꓽ ꓘꓶꓻ ꓫꓸ ꓟꓳ ꓐꓳ ꓟꓳ ꓪ꓿